ᱡᱟᱱᱟᱢ ᱡᱚᱱᱛᱨᱚ᱾ ᱥᱚᱵᱮᱱ ᱠᱚ ᱟᱵᱚᱣᱟᱜ ᱡᱷᱟᱲᱠᱷᱚᱸᱰ ᱯᱨᱳᱜᱨᱟᱢ ᱨᱮ ᱥᱩᱯᱩᱨᱟᱜ ᱡᱚᱦᱟᱨ᱾ ᱛᱤᱥᱤᱝ ᱟᱵᱚ ᱛᱟᱞᱟᱨᱮ ᱢᱟᱭᱱᱟᱱ ᱪᱚᱱᱫᱨᱟᱵᱚᱛᱤ ᱥᱟᱨᱩ ᱢᱮᱱᱟᱭᱟ᱾ ᱤᱱᱤ ᱨᱟᱡᱽᱠᱤᱭᱚ ᱩᱛᱠᱨᱚᱢᱤᱛ ᱩᱪᱪᱚ ᱵᱤᱫᱽᱭᱟᱞᱚᱭ ᱟᱱᱤᱜᱟᱲᱟ ᱠᱷᱩᱸᱴᱤ ᱨᱮ ᱦᱚᱱ ᱠᱚ ᱯᱟᱲᱦᱟᱣ ᱡᱟᱜ ᱠᱚᱣᱟ ᱮᱱ ᱥᱠᱩᱞ ᱨᱮ᱾ ᱤᱥᱩᱯᱩᱨᱟᱜ ᱥᱣᱟᱜᱚᱛ ᱪᱚᱱᱫᱨᱟᱵᱚᱛᱤ ᱥᱟᱨᱩ ᱡᱤ, ᱡᱚᱦᱟᱨ᱾ ᱡᱚᱦᱟᱨ᱾ ᱢᱩᱱᱰᱟ ᱠᱚᱣᱟᱜ ᱥᱟᱥᱟᱝᱠᱤᱨ ᱨᱮ ᱫᱩᱨᱟᱝ ᱠᱟᱦᱱᱤ ᱨᱟ ᱢᱩᱱᱩ ᱥᱚᱢᱚᱭ ᱛᱮᱜᱮ ᱤᱛᱤᱦᱟᱥ ᱛᱟᱭᱠᱤᱱᱟ᱾ ᱱᱟᱜ ᱱᱮ ᱟᱫᱷᱩᱱᱤᱠ ᱥᱚᱢᱚᱭ ᱛᱮ ᱱᱤᱭᱟᱹ ᱠᱚ ᱟᱫᱚᱜ ᱛᱟᱱᱟ᱾ ᱫᱚ ᱮᱱ ᱟᱫᱚᱜ ᱛᱟᱱ ᱠᱟᱦᱱᱤ ᱠᱚ ᱛᱤᱥᱤᱝ ᱟᱫᱚᱜ ᱛᱟᱱ ᱠᱟᱦᱱᱤ ᱠᱚᱨᱮ ᱢᱤᱭᱟᱹᱜ ᱠᱟᱦᱱᱤ ᱛᱤᱥᱤᱝ ᱢᱟᱭᱱᱟᱱ ᱪᱚᱱᱫᱨᱟᱵᱚᱛᱤ ᱥᱟᱨᱩ ᱩᱫᱩᱵᱟᱵᱩ ᱮ᱾ ᱫᱚ ᱮᱱᱟ ᱠᱟᱦᱱᱤ ᱨᱟ ᱪᱤᱞᱠᱟ ᱪᱤᱞᱠᱟ ᱢᱟᱱ ᱪᱤᱞᱠᱟ ᱛᱟᱭᱠᱤᱱᱟ, ᱚᱠᱚ ᱥᱚᱢᱚᱭ ᱠᱚ ᱮᱱᱟ ᱠᱚ ᱟᱭᱩᱢᱚᱜ ᱛᱟᱱ ᱛᱟᱭᱠᱤᱱᱟ, ᱮᱱᱟ ᱠᱚ ᱵᱟᱛᱨᱤ 1 ᱥᱮᱠᱮᱱᱰ, 1 ᱢᱤᱱᱤᱴ ᱨᱮᱠᱟ ᱩᱫᱩᱵᱟᱹᱧ ᱯᱮ᱾ ᱟᱨ ᱮᱱᱟᱛᱮ ᱮᱱᱟ ᱢᱚᱭᱚᱱ ᱠᱟᱦᱱᱤ ᱚᱠᱚᱢ ᱠᱟᱡᱤᱭᱟ ᱮᱱᱟ ᱤᱰᱮ ᱢᱮ ᱢᱟᱨ᱾ ᱟᱪᱪᱷᱟ᱾ ᱥᱚᱵᱮᱱ ᱠᱚ ᱟᱹᱧ ᱥᱟᱛᱮ ᱛᱮ ᱡᱚᱦᱟᱨ᱾ ᱤᱥᱤᱝ ᱡᱚ ᱠᱟᱦᱱᱤ ᱟᱹᱧᱤᱧ ᱠᱟᱡᱤᱭᱮ, ᱱᱟᱥᱟ ᱜᱤᱛᱮ ᱵᱚ ᱟᱭᱩᱢᱮ, ᱮᱱᱟᱨᱟ ᱞᱩᱛᱩᱢ ᱠᱮ ᱵᱚᱸᱜᱟ ᱦᱟᱹᱭ᱾ ᱟᱨ ᱥᱤᱫᱟᱹᱢᱟᱱ ᱫᱚ ᱱᱮ ᱠᱟᱦᱱᱤ ᱠᱚ ᱟᱭᱩᱵ ᱥᱮᱱ ᱡᱚᱠᱷᱚᱱ ᱠᱚ ᱫᱩᱵᱩ ᱠᱟᱱᱟ, ᱫᱚ ᱚᱲᱟᱜ ᱨᱮᱱ ᱵᱩᱲᱦᱤ ᱦᱚᱲ, ᱦᱟᱲᱟᱢ ᱦᱚᱲ ᱠᱚᱠᱚ ᱠᱟᱦᱱᱤᱭᱮ, ᱟᱨ ᱱᱚᱱ ᱠᱚᱠᱚ ᱟᱭᱩᱢᱮᱭᱟ᱾ ᱞᱮᱠᱤᱱ ᱱᱟ ᱥᱚᱢᱚᱭ ᱫᱚ ᱠᱟ ᱴᱷᱤᱠ ᱦᱩᱭᱩᱜ ᱛᱟᱱᱟ, ᱢᱳᱵᱟᱭᱤᱞ ᱠᱚᱛᱮ ᱦᱚᱱ ᱠᱚᱠᱚ ᱵᱟᱜᱲᱟᱣ ᱛᱟᱱᱟ ᱵᱚ ᱢᱮᱱ ᱞᱮᱭᱟ᱾ ᱥᱚᱢᱚᱭ ᱵᱟᱹᱱᱩᱜ᱾ ᱦᱮᱸ, ᱥᱚᱢᱚᱭ ᱵᱟᱹᱱᱩᱜ ᱢᱮᱱ ᱠᱮ ᱪᱤᱠᱟᱹ? ᱦᱚᱱ ᱠᱚ ᱤᱱᱟ ᱠᱚ ᱞᱮᱞ ᱛᱟᱱᱟ ᱱᱟ, ᱟᱫᱚ ᱠᱟᱦᱱᱤ ᱠᱮ ᱠᱚ ᱟᱭᱩᱢ ᱛᱟᱱᱟ᱾ ᱠᱟᱨᱮ ᱱᱟ ᱦᱟᱲᱟᱢ ᱦᱚᱲ ᱠᱚ ᱛᱟ ᱠᱟᱦᱱᱤ ᱠᱚ ᱢᱮᱱᱟᱜᱼᱟ᱾ ᱫᱚ ᱟᱹᱧ ᱤᱥᱤ ᱚᱠᱚᱧ ᱠᱟᱦᱱᱤ, ᱤᱱᱟ ᱫᱩᱨᱟᱝ ᱠᱟᱦᱱᱤ᱾ ᱠᱟᱦᱱᱤ ᱟᱵᱚᱨᱮ ᱵᱟᱨᱭᱟ ᱢᱮᱱᱟᱜᱼᱟ, ᱢᱮᱱ ᱫᱚ ᱟᱭᱥᱮ ᱜᱮᱵᱚ ᱠᱟᱦᱱᱤ, ᱟᱨ ᱢᱮᱱ ᱫᱚ ᱞᱩᱛᱩᱢ ᱠᱟᱦᱱᱤ ᱠᱚ᱾ ᱟᱹᱧ ᱚᱠᱚᱧ ᱠᱟᱦᱱᱤ, ᱤᱱᱟ ᱫᱩᱨᱟᱝ ᱠᱟᱦᱱᱤ, ᱤᱱᱟᱨᱟ ᱞᱩᱛᱩᱢ ᱮᱠᱮ ᱵᱚᱸᱜᱟ ᱦᱟᱹᱭ᱾ ᱫᱚ ᱱᱤᱭᱟᱹ ᱫᱩᱨᱟᱝ ᱠᱟᱦᱱᱤ ᱪᱮᱱᱟᱜ ᱢᱮᱱᱛᱮ ᱠᱚ ᱢᱮᱱᱮ? ᱛᱟᱞᱟ ᱛᱟᱞᱟ ᱨᱮ ᱫᱩᱨᱟᱝ ᱢᱮᱱᱟᱜᱼᱟ ᱱᱮᱨᱮ᱾ ᱟᱪᱪᱷᱟ, ᱠᱟᱦᱱᱤ ᱟᱞᱮ ᱫᱚ ᱰᱩᱞᱠᱤ ᱰᱩᱢᱟᱝ ᱞᱚ ᱠᱚ ᱫᱩᱨᱟᱝ ᱛᱟᱱ ᱛᱟᱭᱠᱤᱱᱟ ᱪᱤᱝ ᱥᱟᱢᱟᱜᱮ, ᱫᱩᱨᱟᱝ ᱵᱟᱭᱨᱤᱠ᱾ ᱤᱱᱟ ᱫᱚᱲᱚ ᱟᱯᱟᱱ ᱪᱤᱞᱠᱮᱢ ᱡᱚᱜᱟᱲ ᱫᱟᱲᱮᱭᱟᱜ ᱤᱱᱠᱟᱹ ᱜᱮ᱾ ᱟᱪᱪᱷᱟ᱾ ᱮᱠᱫᱚᱢ ᱫᱟᱲᱮ ᱛᱮ ᱱᱚᱰᱮ ᱪᱮᱱᱟᱜ ᱫᱚ ᱡᱟᱢᱟ ᱠᱮᱱᱟᱢ, ᱥᱚᱵᱮᱱ ᱦᱚᱲ ᱠᱚ ᱡᱟᱢᱟ ᱠᱮᱱᱟ, ᱡᱟᱦᱟᱸᱭ ᱨᱩ ᱛᱮᱱᱟ, ᱤᱱᱟᱹᱢ ᱫᱩᱨᱟᱹᱝ ᱡᱮᱫᱮ᱾ ᱤᱱᱟᱹ ᱦᱚᱸ ᱵᱟ ᱫᱟᱲᱮᱭᱟᱜᱼᱟ᱾ ᱟᱪᱪᱷᱟ᱾ ᱟᱨ ᱯᱩᱨᱟᱹ ᱛᱮᱫᱚ ᱦᱟᱲᱟᱢ ᱦᱚᱲ ᱠᱚ ᱟᱭᱥᱮ ᱜᱮ ᱦᱚᱱ ᱠᱚ ᱞᱚ ᱠᱚ ᱫᱩᱵᱩ ᱠᱮᱱᱟ ᱠᱚ, ᱡᱟᱨᱩ ᱛᱮᱱᱟ ᱠᱚ ᱫᱚ ᱠᱚ ᱠᱟᱦᱱᱤ᱾ ᱟᱨ ᱛᱟᱞᱟ ᱛᱟᱞᱟ ᱨᱮ ᱫᱩᱨᱟᱹᱝ ᱠᱟᱦᱱᱤ, ᱫᱩᱨᱟᱹᱝ ᱤᱫᱤᱭᱮ, ᱮᱱ ᱠᱟᱦᱱᱤ ᱨᱮ ᱱᱤᱠᱟᱱ ᱡᱟᱭᱜᱟ ᱨᱮᱠᱚ ᱢᱮᱱᱟ ᱪᱤ ᱫᱩᱨᱟᱹᱝ ᱦᱚᱸ ᱵᱟ ᱚᱛᱮᱱ ᱛᱟᱞᱟ ᱛᱟᱞᱟ ᱨᱮ᱾ ᱫᱚ ᱦᱤᱱᱫᱤ ᱛᱮ ᱠᱟᱡᱤ ᱞᱮ ᱨᱮ ᱱᱮ ᱢᱮᱱ ᱞᱮᱠᱷᱟᱱ ᱞᱳᱨᱤ ᱵᱩ ᱠᱟᱡᱤ ᱫᱟᱲᱮᱭᱟᱜᱼᱟ᱾ ᱦᱮᱸ, ᱱᱟ ᱠᱟᱡᱤ ᱫᱟᱲᱮᱭᱟᱜᱼᱟ᱾ ᱦᱮᱸ᱾ ᱟᱫᱚ ᱟᱪᱪᱷᱟ, ᱤᱱᱠᱟᱹ ᱜᱮ ᱟᱵᱚ ᱠᱟᱦᱱᱤ ᱠᱚ ᱢᱮᱱᱟᱜᱼᱟ᱾ ᱟᱹᱧ ᱥᱤᱝ ᱨᱮ ᱠᱟᱦᱱᱤ ᱛᱮᱵᱚᱱ ᱮᱴᱮᱭᱟ᱾ ᱟᱨ ᱵᱟᱨᱭᱟ ᱦᱟᱲᱟᱢ ᱦᱚᱲ ᱠᱤᱱ ᱛᱟᱭᱠᱤᱱᱟ, ᱦᱟᱲᱟᱢ ᱵᱩᱲᱦᱤ ᱠᱤᱱ ᱛᱟᱭᱤᱱ ᱛᱮᱱ ᱛᱟᱭᱠᱤᱱᱟ ᱢᱤᱫ ᱦᱟᱹᱛᱩ ᱨᱮ᱾ ᱟᱹᱠᱤᱱᱟᱜ ᱢᱩᱧᱮᱫ ᱜᱮ ᱦᱚᱱ ᱠᱚᱲᱟ ᱛᱟᱭᱠᱤᱱᱟ᱾ ᱟᱨ ᱦᱚᱱ ᱠᱚᱲᱟ ᱞᱚ ᱟᱹᱠᱤᱱ ᱢᱟᱡᱮ ᱠᱚ ᱛᱟᱭᱤᱱ ᱛᱮᱱ ᱛᱟᱭᱠᱤᱱᱟ, ᱦᱚᱱ ᱠᱚᱲᱟ ᱜᱮ ᱦᱟᱲᱟᱢ ᱵᱩᱲᱦᱤ ᱠᱤᱱᱟ ᱞᱮᱞ ᱡᱟ ᱠᱤᱱ ᱛᱟᱭᱠᱤᱱᱟ᱾ ᱟᱨ ᱠᱟᱹᱢᱤ ᱩᱫᱟᱹᱢ ᱛᱟᱱ ᱞᱚ ᱢᱟᱡᱮ ᱠᱚ ᱟᱯᱟᱥᱩᱞ ᱛᱮᱱ ᱛᱟᱭᱠᱤᱱᱟ᱾ ᱟᱨ ᱮᱱᱠᱟ ᱜᱮ ᱠᱟᱹᱢᱤ ᱩᱫᱟᱹᱢ ᱠᱚ ᱪᱤ ᱛᱤᱠᱤᱱ ᱡᱟᱹᱱᱤᱡ ᱪᱤ ᱨᱳᱡᱽ ᱦᱚᱱ ᱠᱚᱲᱟ ᱰᱮᱵᱮᱞᱮ ᱥᱮᱱᱚᱜᱼᱟ᱾ ᱟᱭᱟᱜ ᱥᱩᱠᱩ ᱥᱮᱱᱟᱝ ᱛᱟᱭᱠᱤᱱᱟ ᱪᱤ ᱵᱤᱨ ᱛᱟᱞᱟ ᱨᱮ ᱢᱤᱫ ᱰᱚᱵᱟ ᱛᱟᱭᱠᱤᱱᱟ᱾ ᱮᱱ ᱰᱚᱵᱟ ᱨᱮᱜᱮ ᱟᱭ ᱰᱮᱵᱮᱞᱮ ᱥᱮᱱ ᱛᱟᱱ ᱛᱟᱭᱠᱤᱱᱟ᱾ ᱮᱱᱛᱟᱨ ᱰᱚᱵᱟ ᱢᱟᱡᱟ ᱯᱩᱴᱤᱜ ᱛᱮᱱ ᱛᱟᱭᱠᱤᱱᱟ, ᱯᱟᱨᱪᱤ ᱜᱮ ᱫᱟᱜ ᱛᱟᱭᱠᱤᱱᱟ᱾ ᱟᱨ ᱮᱱ ᱰᱚᱵᱟ ᱨᱮ ᱟᱭ ᱪᱤᱞᱠᱟ ᱥᱩᱠᱩᱡᱮ ᱛᱟᱭᱠᱤᱱᱟ, ᱮᱱᱠᱟ ᱰᱮᱵᱮᱞ ᱠᱟᱛᱮ ᱦᱤᱡᱩᱜᱼᱟ ᱨᱳᱡᱚ᱾ ᱮᱱᱠᱟ ᱜᱮ ᱨᱳᱡᱚ, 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 ᱨᱳᱡᱚ ᱡᱤᱵᱚᱱ ᱪᱟᱞᱟᱣ ᱛᱟᱱᱟ ᱛᱟᱠᱚᱣᱟ᱾ ᱫᱚ ᱮᱸᱰᱮ ᱜᱮ ᱢᱟ ᱦᱟᱭᱩ ᱮ ᱛᱟᱭᱤᱱ ᱛᱮᱱ ᱛᱟᱹᱠᱤᱱᱟ, ᱦᱟᱭ ᱠᱚᱫᱚ ᱚᱲᱚᱜ ᱜᱮ ᱢᱮᱱᱟᱜ ᱠᱚᱣᱟ᱾ ᱮᱸᱰᱮ ᱜᱮ ᱢᱟᱱ ᱵᱚᱸᱜᱟ ᱦᱟᱭᱩ ᱮ ᱛᱟᱭᱠᱤᱱᱟ᱾ ᱟᱨ ᱨᱳᱡᱚ ᱤᱱᱠᱟᱹ ᱜᱮ ᱠᱟᱹᱢᱤ ᱩᱫᱟᱹᱢ ᱠᱚ ᱪᱤ ᱰᱮᱵᱮᱞ ᱮᱱᱮ ᱥᱮᱱᱚᱜᱟ, ᱟᱨ ᱦᱟᱭ ᱟᱡ ᱡᱟᱯᱟᱜ ᱠᱚᱨᱮ ᱚᱭᱟᱨ ᱵᱮᱲᱟᱱᱟ᱾ ᱚᱭᱟᱨ ᱵᱮᱲᱟᱱᱟ ᱫᱚ ᱮᱱ ᱦᱚᱱᱚᱜ ᱢᱮᱱᱮ, ᱫᱟᱝᱲᱟ ᱠᱟᱱ ᱥᱚᱢᱚᱭ ᱨᱮ ᱡᱟᱜᱟᱨ ᱦᱮᱠᱮ᱾ ᱟᱨ ᱥᱤᱫᱟᱹ ᱥᱚᱢᱚᱭ ᱫᱚ ᱡᱤᱣᱤ ᱡᱚᱱᱛᱩ ᱠᱚ ᱡᱟᱜᱟᱨ ᱠᱤᱱᱟ ᱫᱟᱝ, ᱪᱮᱬᱮ ᱪᱤᱯᱨᱩᱫ ᱠᱚ ᱡᱤᱣᱤ ᱠᱚ ᱡᱟᱜᱟᱨ ᱠᱤᱱᱟ ᱫᱟᱝ, ᱮᱱ ᱥᱚᱢᱚᱭ ᱨᱮ ᱠᱟᱹᱦᱱᱤ ᱟᱥᱟᱞ ᱱᱮᱭᱟ᱾ ᱟᱫᱚ ᱤᱱᱠᱟᱹ ᱜᱮ ᱵᱤᱧ ᱠᱚ ᱢᱮᱱᱟᱜ ᱠᱚ ᱮᱱ ᱰᱚᱵᱟ ᱠᱚᱨᱮ, ᱞᱮᱠᱤᱱ ᱮᱱ ᱦᱟᱭ ᱮᱱᱛᱟ ᱠᱚᱨᱮ ᱠᱚᱲᱟ ᱦᱚᱱᱮ ᱰᱮᱵᱮᱞ ᱵᱮᱲᱟ ᱪᱤ, ᱮᱱᱛᱟ ᱠᱚᱨᱮ ᱚᱭᱟᱨ ᱵᱮᱲᱟ ᱱᱟ, ᱚᱠᱚ ᱫᱚ ᱡᱩᱴᱤ ᱱᱚᱜ ᱠᱤᱭᱮ᱾ ᱤᱱᱠᱟᱹ ᱤᱱᱠᱟᱹᱛᱮ ᱱᱤᱠᱮ ᱠᱚᱲᱟ ᱦᱚᱱᱮ ᱱᱤᱠᱮ, ᱱᱮ ᱦᱟᱭᱩ, ᱟᱧ ᱡᱟᱯᱟᱜ ᱠᱚᱨᱮ ᱜᱮ ᱚᱭᱟᱨ ᱵᱮᱲᱟᱱ ᱛᱮᱱᱟ, ᱦᱤᱱᱥᱟ ᱱᱚᱜ ᱱᱚᱢᱟᱨ᱾ ᱤᱱᱠᱟᱹ ᱠᱤᱱ ᱡᱟᱯᱟᱜᱟᱨᱟ, ᱢᱟᱱᱮ ᱡᱟᱜᱟᱨ ᱟᱣᱨᱤ ᱠᱤᱱ ᱮᱴᱮᱭᱟ, ᱞᱮᱠᱤᱱ ᱟᱭᱟᱜ ᱢᱚᱱᱮ ᱢᱚᱱᱮ ᱤᱱᱠᱟᱹ ᱠᱟᱡᱤ ᱠᱚᱲᱟ ᱦᱚᱱ᱾ ᱤᱱᱠᱟᱹ ᱤᱱᱠᱟᱹᱛᱮ ᱱᱟ ᱟᱫᱚ ᱨᱳᱡᱚ ᱤᱱᱠᱟᱹ ᱜᱮ, ᱨᱳᱡᱚ ᱤᱱᱠᱟᱹ ᱜᱮ ᱫᱚᱢᱮ ᱱᱤᱠᱟ ᱦᱚᱸ ᱵᱟ ᱚᱫᱟᱝ, ᱢᱮᱱ ᱥᱚᱢᱟᱭ ᱛᱟᱭᱤᱱᱟ ᱤᱱᱠᱟᱹ ᱪᱤ ᱟᱢ ᱞᱚ ᱡᱟ ᱡᱤᱣᱤ ᱡᱚᱱᱛᱩ ᱛᱟᱭᱤᱱ, ᱡᱟᱱᱤ ᱛᱟᱭᱤᱱ, ᱟᱢ ᱛᱮᱜᱮᱢ ᱡᱟᱜᱟᱨᱟ ᱤᱱᱤ ᱞᱚ᱾ ᱫᱚ ᱮᱱᱟ ᱚᱱᱮ ᱠᱚᱲᱟ ᱦᱚᱱ ᱨᱮ ᱤᱱᱠᱟ ᱦᱚᱸ ᱵᱟᱡᱤᱱᱟ᱾ ᱨᱳᱡᱚ ᱤᱱᱠᱟᱹ ᱜᱮ ᱟᱡ ᱡᱟᱯᱟᱜ ᱠᱚᱨᱮ ᱚᱭᱟᱨ ᱵᱮᱲᱟᱱᱟ, ᱚᱭᱟᱨ ᱵᱮᱲᱟᱱᱟ, ᱰᱮᱵᱮᱞᱮ ᱥᱮᱱᱚᱜ ᱪᱤ᱾ ᱚᱱᱛᱮ ᱫᱚ ᱢᱟᱹᱬᱤ, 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 ᱢᱟᱹᱬᱤ ᱛᱤᱠᱤᱱ ᱡᱟᱯᱟᱜᱟᱨ ᱮᱴᱮᱡ ᱡᱮᱱᱟ᱾ ᱢᱩᱥᱤᱝ ᱤᱱᱠᱟᱹ ᱜᱮ ᱚᱭᱟᱨ ᱵᱮᱲᱟᱱ ᱛᱟᱧ ᱪᱤ, ᱤᱱᱠᱟᱹ ᱜᱮ ᱠᱚᱲᱟ ᱦᱚᱱᱮ ᱢᱮᱱ ᱡᱮᱫᱟ, "ᱪᱤᱱᱟ, ᱱᱤᱛᱟᱜ ᱠᱚᱨᱮᱢ ᱡᱟᱯᱟᱜ ᱵᱮᱲᱟᱱ ᱛᱮᱱᱟᱜ?" ᱢᱮᱱ ᱡᱮᱫᱟ᱾ ᱮᱱᱛᱚ ᱦᱟᱭᱮ ᱡᱟᱜᱟᱨ ᱮᱴᱮᱡ ᱠᱮᱫᱟ᱾ ᱦᱮᱭᱟᱲ ᱟᱢᱞᱚ ᱡᱟᱜᱟᱨ ᱢᱚᱱᱮ ᱡᱟ ᱧᱟᱜ ᱢᱮᱱᱡᱮᱫᱟ᱾ ᱡᱟᱜᱟᱨ ᱢᱚᱱᱮ ᱡᱟ ᱧᱟᱜ ᱢᱮᱱᱡᱮᱫᱟ, ᱪᱤᱨᱟᱭᱟ ᱱᱟᱭ ᱫᱚ ᱡᱟᱜᱟᱨ ᱡᱟ ᱧᱟᱜ ᱢᱮᱱᱡᱮᱫᱟ ᱠᱚᱲᱟ ᱦᱚᱱ᱾ ᱮᱱᱞᱟᱝ ᱤᱢᱩᱱᱩᱝ ᱜᱮ ᱠᱤᱱ ᱡᱟᱜᱟᱨ ᱡᱮᱱᱟ᱾ ᱮᱱᱛᱮ ᱠᱚᱲᱟ ᱦᱚᱱ ᱚᱲᱚ ᱦᱤᱡᱩᱜ ᱨᱩᱣᱟᱹᱲ ᱡᱮᱱᱟ ᱚᱲᱟᱜ ᱛᱮ᱾ ᱜᱟᱯᱟ ᱛᱮᱨᱮ ᱚᱲᱚ ᱤᱱᱠᱟᱹ ᱜᱮ ᱰᱮᱵᱮᱞᱮ ᱥᱮᱱᱚᱜ ᱡᱮᱱᱟ᱾ ᱰᱮᱵᱮᱞᱮ ᱥᱮᱱᱚᱜ ᱡᱟᱱ ᱪᱤ ᱚᱲᱚ ᱦᱟᱭ ᱫᱚ ᱛᱟᱸᱜᱤ ᱛᱮᱱ ᱜᱮᱭᱟ᱾ ᱤᱭᱟᱹᱞᱟ ᱦᱤᱡᱩᱜ ᱠᱚ ᱠᱟᱱᱟ ᱟᱫᱚ ᱡᱟᱜᱟᱨᱤᱭᱟᱹ ᱢᱮᱱᱛᱮ᱾ ᱤᱱᱠᱟᱹ ᱜᱮ ᱚᱭᱟᱨ ᱵᱮᱲᱟᱱ ᱛᱮᱱᱟ ᱛᱮ ᱪᱮᱫ ᱮᱢ ᱦᱤᱡᱩᱜ ᱡᱤᱱᱟ ᱮᱱᱛᱮ ᱤᱛᱤᱱ᱾ ᱦᱮᱸ ᱦᱤᱡᱩᱜ ᱡᱤᱱᱟ ᱮᱱᱛᱮ ᱤᱛᱤᱱ᱾ ᱛᱚ ᱡᱟᱜᱟᱨ ᱡᱮᱱᱟ ᱠᱤᱱ ᱤᱱᱠᱟᱹ ᱜᱮ ᱟᱢ ᱞᱚᱫᱟᱝ ᱡᱟᱜᱟᱨ ᱢᱚᱱᱮ ᱡᱮ ᱤᱧᱟᱹᱜ ᱮᱱᱛᱮ ᱤᱛᱤᱱ᱾ ᱠᱟᱢ ᱦᱤᱡᱩᱜ ᱨᱮᱫᱚ ᱟᱧ ᱢᱟᱡᱟ ᱠᱟᱹᱧ ᱴᱷᱚᱨ ᱨᱮᱭᱟᱜ ᱮᱱᱛᱮ ᱤᱛᱤᱱ᱾ ᱟᱫᱚ ᱟᱢ ᱦᱤᱡᱩᱜ ᱡᱮ ᱤᱧ ᱪᱤ ᱢᱟᱡᱟᱧ ᱴᱷᱚᱨ ᱨᱮᱭᱟᱜ ᱮᱱᱛᱮ ᱤᱛᱤᱱ᱾ ᱟᱫᱚ ᱤᱱᱠᱟᱹ ᱛᱚᱵᱮ ᱮᱱᱛᱮ ᱤᱛᱤᱱ᱾ ᱦᱮᱸ ᱫᱟᱝ, ᱱᱮᱛ ᱨᱳᱡᱤᱧ ᱛᱟᱸᱜᱤᱭᱮᱫ ᱟᱢ ᱦᱤᱡᱩᱜ ᱛᱮ, ᱪᱤᱠᱟᱢ ᱦᱤᱡᱩᱜ ᱛᱮ ᱢᱮᱱᱛᱮ ᱢᱮᱱ᱾ ᱱᱤᱛᱚᱜ ᱫᱚ ᱚᱱᱟ ᱫᱚ ᱢᱩᱥᱤᱝ ᱦᱩᱞᱟᱹᱝ ᱫᱚ ᱚᱲᱟᱜ ᱥᱟᱜ ᱨᱮᱠᱚ ᱯᱚᱴᱚᱢ ᱵᱮᱲᱮᱡ ᱮᱱᱟ᱾ ᱯᱚᱴᱚᱢ ᱡᱮᱱᱟ ᱠᱚᱫᱚ ᱠᱚ ᱦᱮᱲᱮᱡ ᱮᱱᱟ᱾ ᱦᱟᱭ ᱫᱚ ᱛᱟᱸᱜᱤ ᱛᱮᱱᱮ, ᱛᱟᱸᱜᱤ ᱛᱮᱱᱮ᱾ ᱱᱤᱛᱚᱜ ᱫᱚ ᱦᱮᱲᱮᱱ ᱛᱮ ᱰᱮᱵᱮᱞ ᱦᱤᱡᱩᱜ ᱡᱮᱱᱟ᱾ ᱤᱥᱤᱱ ᱫᱚ ᱠᱟᱢ ᱦᱤᱡᱩᱜ ᱛᱮᱱᱮ ᱰᱮᱵᱮᱞᱮ ᱢᱮᱛᱟᱭ ᱛᱮᱱᱮ᱾ ᱦᱮᱲᱚ ᱤᱥᱤᱱ ᱫᱚᱞᱮ ᱯᱚᱴᱚᱢ ᱛᱮᱱᱮ ᱫᱟᱝ᱾ ᱤᱱᱟᱹ ᱛᱮᱞᱮ ᱦᱮᱲᱟ ᱠᱟᱱᱟ, ᱟᱨ ᱞᱮ ᱯᱚᱴᱚᱢ ᱪᱟᱵᱟᱭ ᱨᱮᱫᱚ ᱪᱤᱞᱠᱟᱹᱧ ᱦᱤᱡᱩᱜᱼᱟ ᱢᱮᱛᱟᱭ ᱛᱮᱱᱮ᱾ ᱟᱪᱪᱷᱟ ᱢᱟᱨ, ᱢᱮᱱᱡᱮᱱᱟ ᱠᱤᱱ ᱡᱟᱯᱟᱜᱟᱨ ᱡᱮᱱᱟ᱾ ᱵᱟᱛᱨᱤ ᱢᱟᱲᱤ, ᱵᱟᱛᱨᱤ ᱡᱳᱨ ᱱᱚᱜ ᱛᱮ ᱡᱟᱜᱟᱨ᱾ ᱟᱪᱪᱷᱟ, ᱤᱱᱟᱹ ᱛᱮᱫᱚ ᱦᱚᱵᱚ ᱡᱮᱱᱟ ᱪᱤ ᱮᱱᱦᱩᱞᱟᱹᱝ ᱱᱟ ᱫᱚ ᱦᱚᱲ ᱠᱚᱠᱚ ᱱᱤᱠᱟᱹᱭᱮᱫᱟ, ᱦᱟᱹᱛᱩᱲ ᱠᱚ, ᱱᱤ ᱠᱚᱲᱟ ᱨᱳᱡᱽ ᱮᱱᱛᱟᱜ ᱜᱮ ᱰᱮᱵᱮᱞᱮ ᱥᱮᱱᱚᱜ ᱟᱠᱚ ᱢᱮᱱᱡᱮᱫᱟ ᱱᱟ ᱫᱚ ᱫᱟᱝᱜᱽᱲᱟ ᱠᱷᱚᱱᱟᱜ ᱫᱚᱠᱚ ᱩᱰᱩᱠ ᱛᱮ᱾ ᱰᱮᱵᱮᱞᱮ ᱱᱮ ᱥᱮᱱᱚᱜᱟᱱ ᱵᱮᱥᱮ ᱠᱷᱚᱱ ᱮᱱᱛᱟᱜ ᱨᱮᱜᱮ ᱛᱟᱭᱤᱱᱮ᱾ ᱡᱟᱹᱨᱩᱲ ᱡᱟᱱ ᱡᱟᱜᱟᱨ ᱢᱮᱱᱟᱜ, ᱱᱤᱱᱟᱜ ᱫᱚ ᱞᱚᱲᱚ ᱞᱤᱭᱮ ᱠᱚ ᱢᱮᱱᱡᱮᱫᱟ, ᱦᱮᱭ᱾ ᱦᱚᱱ ᱠᱚ, ᱠᱚᱲᱟ ᱦᱚᱱ ᱠᱚ ᱤᱱᱠᱟᱹ ᱜᱮ ᱡᱚᱱ ᱥᱮᱫ ᱨᱮᱠᱚ ᱞᱚᱲᱚ ᱛᱟᱱᱟ᱾ ᱟᱨ ᱱᱤ ᱫᱚ ᱤᱱᱠᱟᱹ ᱜᱮ ᱰᱮᱵᱮᱞᱮ ᱥᱮᱱᱚᱜ ᱡᱮᱱᱟ ᱚᱲᱚ ᱦᱟᱭᱞᱚᱜ ᱠᱤᱱ ᱡᱟᱯᱟᱜᱟᱨ ᱛᱟᱱᱟ᱾ ᱟᱫᱚ ᱱᱤᱠᱩ ᱠᱚ ᱟᱜᱟᱢ ᱟᱜᱟᱢ ᱡᱮᱫᱟ, ᱱᱤ ᱫᱚ ᱦᱟᱭᱞᱚᱜ ᱡᱟᱜᱟᱨ ᱛᱟᱱᱟ, ᱱᱤ ᱫᱚ ᱦᱟᱭᱞᱚᱜ ᱥᱚᱸᱜᱮ ᱟᱠᱟᱱᱟ ᱠᱚ ᱢᱮᱱ ᱡᱮᱫᱟ᱾ ᱛᱮ ᱟᱫᱚ ᱤᱱᱟᱹᱛᱮ ᱱᱤ ᱠᱚᱲᱟ ᱦᱤᱡᱩᱜ ᱜᱮ ᱰᱮᱵᱮᱞ, ᱟᱱ ᱵᱮᱥᱮ ᱠᱷᱚᱱᱮ ᱦᱮᱲᱟᱱ ᱱᱮᱥᱟᱜ ᱨᱮ, ᱱᱟᱭ ᱪᱟ ᱱᱟᱠᱟ, ᱱᱟᱭᱞᱚᱜ ᱥᱚᱸᱜᱮ ᱟᱠᱟᱱᱟ ᱠᱚ ᱢᱮᱱ ᱡᱮᱫᱟ᱾ ᱤᱱᱟᱹ ᱛᱮᱫᱚ ᱚᱲᱟᱜ ᱠᱚ ᱥᱮᱱᱚᱜ ᱡᱮᱱᱟ ᱫᱟᱝᱜᱽᱲᱟ ᱦᱚᱱ ᱠᱚ ᱡᱮ ᱠᱚ ᱞᱮᱞ ᱞᱤᱭᱮ ᱮᱱᱠᱩ, ᱟᱫᱚ ᱚᱲᱟᱜ ᱨᱮᱠᱚ ᱩᱫᱩᱵ ᱟᱹᱠᱤᱱ ᱛᱮᱱᱮ ᱮᱸᱜᱟ ᱟᱯᱚ ᱠᱤᱱ᱾ ᱠᱟ, ᱟᱵᱮᱱᱟᱜ ᱦᱚᱱ ᱠᱚᱲᱟ ᱫᱚ ᱢᱟᱱ ᱦᱟᱭᱞᱚᱜ ᱫᱟᱝᱮ ᱥᱚᱸᱜᱮ ᱟᱠᱟᱱᱟ᱾ ᱦᱟᱭᱞᱚᱜ ᱥᱚᱸᱜᱮ ᱟᱠᱟᱱᱟ ᱛᱮ ᱮᱱ ᱰᱚᱵᱟ ᱜᱮ ᱰᱮᱵᱮᱞᱮ ᱥᱮᱱᱚᱜᱟ, ᱟᱱ ᱮᱱᱛᱟᱜ ᱨᱮᱜᱮ ᱵᱮᱥᱮ ᱠᱷᱚᱱᱮ ᱛᱟᱭᱤᱱᱮ᱾ ᱛᱚᱵᱮ ᱟᱫᱚ ᱮᱸᱜᱟ ᱟᱯᱚ ᱠᱤᱱ ᱩᱰᱩᱠ ᱛᱮᱱᱮ᱾ ᱪᱮ ᱢᱚᱭᱚᱱ ᱜᱮ ᱠᱚᱲᱟ ᱦᱚᱱ, ᱟᱜᱟᱨ ᱦᱟᱭᱞᱚᱜ ᱱᱤ ᱥᱚᱸᱜᱮ ᱡᱮᱱᱟ ᱦᱟᱭᱞᱚᱜ ᱜᱮᱧ ᱟᱲᱟᱸᱫᱤᱱᱮ ᱢᱮᱱᱮ, ᱛᱚᱵᱮ ᱫᱚ ᱟᱞᱟᱝᱟᱜ ᱠᱟᱹᱢᱤ ᱩᱫᱟᱹᱝ ᱪᱤᱞᱠᱤ ᱪᱟᱞᱟᱣᱟ᱾ ᱤᱱᱟᱹ ᱠᱤᱱ ᱩᱰᱩᱠ ᱛᱮᱱᱮ ᱱᱟ ᱟᱫᱚ᱾ ᱮᱛᱮ ᱱᱟ ᱟᱫᱚ ᱱᱤᱠᱤᱱ ᱪᱤᱞᱠᱤ ᱛᱮᱞᱟᱝ ᱵᱤᱱ ᱜᱮ ᱠᱤᱱᱮ ᱱᱤᱭᱟᱹ ᱫᱚ ᱵᱚᱦᱩᱛ ᱢᱩᱥᱠᱤᱞ ᱟᱞᱟᱝ ᱟᱱᱟᱜᱮᱱ ᱠᱤᱱ ᱢᱮᱱ ᱡᱮᱫᱟ, ᱚᱲᱚ ᱫᱚ ᱦᱚᱱᱚ ᱵᱟᱝ ᱠᱩ ᱠᱤᱱ ᱢᱮᱱ ᱡᱮᱫᱟ᱾ ᱤᱱᱟᱹᱛᱮ ᱤᱱᱠᱤᱱ ᱟᱫᱚ ᱠᱤᱱ ᱩᱰᱩᱠ ᱛᱮᱱᱮ ᱵᱟᱨᱟᱱ ᱠᱤᱱ ᱠᱤᱱ ᱵᱤᱪᱟᱹᱨ ᱛᱮᱱᱮ᱾ ᱪᱤᱞᱠᱤᱛᱮ ᱟᱞᱟᱝ ᱱᱮ ᱦᱚᱱ ᱱᱟ ᱟᱫᱚᱞᱟᱝ ᱵᱤᱱ ᱜᱮ ᱱᱤᱞᱚᱜ ᱠᱟᱠᱤᱱ ᱴᱷᱤᱠ ᱠᱮᱜᱼᱟ, ᱱᱤᱠᱤᱱ ᱟᱞᱟᱝᱟᱜ ᱡᱤᱵᱚᱱ ᱢᱟᱡᱟ ᱠᱟ ᱦᱚᱵᱟᱜᱼᱟ ᱢᱮᱱᱛᱮ᱾ ᱤᱱᱠᱟᱹ ᱜᱮ ᱩᱰᱩᱠ ᱛᱮᱱ, ᱩᱰᱩᱠ ᱛᱮᱱ ᱱᱟ ᱫᱚ ᱠᱤᱱ ᱩᱰᱩᱠ ᱠᱮᱫᱟ ᱪᱤ ᱟᱞᱟᱝ ᱪᱟᱱᱟ ᱩᱯᱟᱹᱭ ᱞᱟᱜᱟᱫ ᱛᱤᱧᱟᱹ ᱢᱮᱱᱮᱭᱟ᱾ ᱤᱱᱠᱤᱱ ᱩᱯᱟᱹᱭ ᱠᱮᱫᱟ ᱪᱤᱠᱟ ᱱᱮ ᱦᱚᱱ ᱠᱚᱲᱟ ᱱᱟ ᱫᱚ ᱟᱞᱟᱝ ᱠᱟᱹᱢᱤ ᱱᱮ ᱞᱮᱱᱟᱝ ᱠᱩᱞᱤ᱾ ᱠᱟᱹᱢᱤ ᱱᱮ ᱞᱮᱱᱟᱝ ᱠᱩᱞᱤ ᱫᱮ ᱱᱮᱛᱮ ᱟᱭᱟᱨ ᱛᱮ ᱟᱞᱟᱝ ᱞᱟᱝ ᱩᱯᱟᱹᱭᱟ, ᱡᱟᱦᱟᱱᱟᱜ ᱱᱮᱛᱮ ᱱᱤᱠᱤᱱ ᱞᱟᱝ ᱵᱤᱱ ᱜᱮ ᱠᱤᱱᱟ ᱢᱟᱹᱬᱤ ᱢᱟᱹᱬᱤ ᱛᱤᱠᱤᱱ ᱢᱮᱱ ᱠᱮᱫᱟ᱾ ᱛᱮ ᱠᱚᱲᱟ ᱦᱚᱱ ᱠᱤᱱ ᱡᱟᱜᱟᱨ ᱠᱤ, ᱮ ᱵᱟᱹᱵᱩ, ᱠᱟᱹᱢᱤ ᱩᱫᱟᱹᱢ ᱠᱚ ᱪᱟᱵᱟ ᱡᱮᱱᱟ ᱱᱟ ᱫᱚ᱾ ᱵᱟᱵᱟ ᱠᱚ ᱵᱚ ᱤᱨ ᱠᱮᱫᱟ ᱵᱚ, ᱯᱚᱴᱚᱢ ᱠᱮᱫᱟ ᱵᱚ᱾ ᱱᱟ ᱫᱚ ᱟᱢ ᱠᱟᱹᱢᱤ ᱱᱮ ᱞᱮᱥᱟ ᱥᱮᱱᱚᱜ ᱡᱮᱢᱚᱱ ᱯᱚᱭᱥᱟ ᱨᱮᱢ ᱠᱟᱹᱢᱤ, ᱱᱟ ᱫᱚ ᱢᱟᱨᱟᱝ ᱡᱮᱨᱟ ᱢᱮᱱᱟᱜ ᱛᱟᱢᱟ᱾ ᱛᱮ ᱦᱚᱱᱚ ᱢᱮᱱᱫᱟ, ᱴᱷᱤᱠ ᱜᱮᱭᱟ᱾ ᱦᱮᱸ, ᱢᱟᱨᱟᱝ ᱥᱮᱱᱟᱜ ᱢᱮᱱ ᱠᱮᱫᱟ᱾ ᱛᱮ ᱢᱩᱥᱤᱝ ᱤᱱᱠᱟᱹ ᱠᱚ ᱡᱟᱯᱟᱜᱟᱨ ᱡᱟᱱᱪᱤ, ᱤᱱᱤ ᱠᱟᱹᱢᱤ ᱱᱮᱞᱟ ᱥᱮᱱᱚᱜ ᱡᱮᱱᱟ ᱠᱚᱲᱟ ᱦᱚᱱ᱾ ᱠᱟᱹᱢᱤ ᱱᱮᱞᱟ ᱥᱮᱱᱚᱜ ᱡᱟᱱᱪᱤ ᱱᱟᱛᱮ ᱱᱟ ᱫᱚ ᱱᱟᱠᱤᱱ ᱮᱴᱟᱜ ᱥᱮᱱ ᱠᱤᱱ ᱩᱯᱟᱹᱭ ᱠᱮᱫᱟ ᱮᱸᱜᱟ ᱟᱯᱩ ᱠᱤᱱ᱾ ᱠᱤᱱ ᱢᱮᱱ ᱠᱮᱫᱟ, ᱪᱤᱠᱟ? ᱫᱚᱞᱟᱝ ᱱᱟ ᱫᱚᱞᱟᱝ ᱦᱟᱭᱞᱟᱝ ᱥᱟᱵᱤ᱾ ᱮᱸᱜᱟ ᱛᱟᱹᱠᱤᱱ᱾ ᱦᱮᱸ, ᱮᱸᱜᱟ ᱛᱟᱹᱠᱤᱱ, ᱦᱟᱲᱟᱢ ᱵᱩᱲᱦᱤ ᱠᱤᱱ ᱟᱫᱚ᱾ ᱢᱟ, ᱤᱭᱟᱹ ᱠᱤᱱ ᱤᱫᱤ ᱠᱮᱫᱟ, ᱦᱟᱭ ᱠᱚ ᱥᱟᱵ ᱠᱚᱣᱟ, ᱪᱤᱠᱟᱹ? ᱱᱤᱢᱯᱩ ᱴᱩᱯᱟᱹ ᱦᱚᱱ ᱠᱚ ᱛᱟᱭᱤᱱᱮ, ᱮᱱ ᱴᱩᱯᱟᱹ ᱦᱚᱱ ᱠᱤᱱ ᱤᱫᱤ ᱠᱮᱫᱟ᱾ ᱟᱱ ᱢᱚᱭᱚᱱ ᱫᱚ ᱮᱱ ᱟᱨᱮᱡ ᱛᱮᱭᱟ᱾ ᱟᱹᱠᱤᱱ ᱦᱟᱲᱟᱢ ᱵᱩᱲᱦᱤ ᱵᱟᱨ ᱠᱤᱱ ᱥᱮᱱᱚᱜ ᱡᱮᱱᱟ, ᱯᱩᱨᱟᱹ ᱢᱟᱨᱟᱝ ᱰᱚᱵᱟ ᱠᱟ ᱛᱟᱭᱠᱤᱱ᱾ ᱥᱮᱱᱚᱜ ᱡᱮᱱᱟ ᱠᱤᱱ ᱰᱚᱵᱟ ᱛᱟᱜ ᱠᱤᱱ ᱛᱷᱮᱵᱟ ᱞᱮᱱᱟ ᱟᱫᱚ᱾ ᱫᱩᱵ ᱡᱮᱱᱟ ᱠᱤᱱ, ᱵᱟᱨᱟᱱ ᱦᱟᱲᱟᱢ ᱵᱩᱲᱦᱤ ᱠᱤᱱ ᱰᱚᱵᱟ ᱠᱤᱱ ᱞᱮᱞ ᱠᱮᱫᱟ, ᱫᱟᱲᱤᱭᱮ ᱞᱟᱝ ᱠᱟᱞᱟᱝ ᱫᱟᱲᱤᱭᱮ, ᱪᱤᱞᱠᱮ ᱞᱟᱝ ᱱᱤᱞᱟᱝ ᱥᱟᱵᱤ ᱦᱟᱭᱱᱟ ᱟᱫᱚ ᱢᱮᱱᱟᱜ ᱛᱟᱱᱟ᱾ ᱤᱱᱟᱹ ᱛᱮᱫᱚ ᱦᱟᱲᱟᱢᱮ ᱢᱮᱱᱫᱟ, ᱦᱮᱭᱱᱟ, ᱟᱞᱟ ᱟᱧ ᱟᱨᱮ ᱮᱴᱮᱫ ᱞᱮᱭᱟ ᱢᱮᱱ ᱠᱮᱫᱟ᱾ ᱵᱩᱲᱦᱤᱭᱮ ᱢᱮᱱᱫᱟ, ᱦᱮᱭᱟ ᱢᱟᱨ ᱟᱢ ᱜᱮ ᱛᱚᱵᱮ ᱢᱮᱱ ᱠᱮᱫᱟ᱾ ᱤᱱᱟᱹ ᱫᱚ ᱦᱟᱲᱟᱢᱮ ᱟᱨᱮ ᱮᱴᱮᱫ ᱠᱮᱫᱟ᱾ ᱟᱨᱮ ᱛᱟᱱᱟ, ᱟᱨᱮ ᱛᱟᱱᱟ ᱫᱚ ᱵᱤᱧ ᱦᱟᱭᱱᱟ ᱟᱫᱚ, ᱵᱤᱧ ᱫᱚ ᱠᱟ ᱦᱟᱭ᱾ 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 ᱟᱫᱚ ᱵᱚᱸᱜᱟ ᱦᱟᱭᱮ ᱛᱟᱭᱠᱤᱱᱟ, ᱤᱱᱤ ᱱᱟ ᱫᱚ ᱫᱩᱨᱟᱹᱝ ᱮ ᱮᱴᱮᱫ ᱠᱮᱫᱟ᱾ ᱱᱤᱠᱮᱫᱟ ᱫᱩᱨᱟᱹᱝ ᱛᱮᱱᱟᱜ ᱱᱟ ᱫᱚ᱾ ᱞᱮᱞ ᱠᱮᱫ ᱠᱤᱱ ᱪᱤ ᱱᱤᱠᱤᱱ ᱮᱱ ᱰᱟᱝᱨᱟ ᱮᱸᱜᱟ ᱯᱩᱠᱤᱱ ᱜᱮ ᱢᱮᱱᱟᱭᱟ᱾ ᱱᱤᱠᱤᱱ ᱟᱫᱚ ᱠᱤᱱ ᱥᱟᱵᱤᱧ ᱮᱲᱚᱜ᱾ ମେନଃତାନା, ଏନାତେ ଜାଗାରେ ରେଟେଦ୍ କିଦା। ମିନିଦା ଏଚି ଦୁରଙ୍ଗ ଲେଙ୍ଗ ନା ଦୋ, ଦୁରଙ୍ଗ କାଣ୍ଡ ᱛᱟᱞᱟ ᱛᱟᱞᱟᱨᱮ ᱫᱩᱨᱟᱹᱝ ᱦᱚᱵᱟᱣ ᱛᱮ ᱢᱮᱱᱟᱜ ᱛᱟᱱᱟ ᱪᱤ᱾ ᱟᱞᱚᱵᱮᱱ ᱟᱨᱮᱧ, ᱟᱞᱚᱵᱮᱱ ᱟᱨᱮᱧ, ᱦᱚᱧᱡᱟᱨᱤᱧ ᱠᱤᱱ, ᱜᱟᱛᱤᱧ ᱫᱚᱭ ᱥᱮᱱᱚᱜ ᱡᱟᱱᱟ ᱥᱟᱹᱫᱷᱩ ᱠᱚᱣᱟᱜ ᱠᱟᱹᱢᱤ ᱱᱟᱞᱟᱛᱮ᱾ ᱟᱞᱚᱵᱮᱱ ᱟᱨᱤᱧ, ᱟᱞᱚᱵᱮᱱ ᱟᱨᱤᱧ, ᱦᱟᱱᱟᱨᱤᱧ ᱠᱤᱱ, ᱜᱟᱛᱤᱧ ᱫᱚᱭ ᱥᱮᱱᱚᱜ ᱡᱟᱱᱟ ᱫᱤᱠᱩ ᱠᱚᱣᱟᱜ ᱠᱟᱹᱢᱤ ᱱᱟᱞᱟᱛᱮ᱾ ᱱᱤᱭᱟᱹ ᱠᱟᱦᱟᱱᱤ ᱵᱚᱦᱩᱛ ᱫᱚᱨᱫ ᱵᱷᱟᱨᱤ ᱠᱟᱦᱟᱱᱤ ᱢᱮᱱ ᱞᱮᱨᱮ ᱫᱤᱠᱩ ᱛᱮ ᱡᱟᱜᱟ ᱞᱮᱨᱮ ᱤᱱᱠᱟ ᱵᱷᱟᱭ᱾ ᱤᱱᱟᱹ ᱛᱮᱫᱚ ᱦᱟᱭᱤᱱ ᱠᱮ ᱫᱩᱨᱟᱹᱝ ᱛᱮᱱᱟ᱾ ᱦᱟᱲᱟᱢ ᱵᱩᱲᱦᱤ ᱠᱤᱱ ᱩᱰᱩᱠ ᱛᱮᱱᱟ ᱱᱟᱜ ᱫᱚᱠᱤᱱ ᱢᱮᱱ ᱡᱮᱫᱟ, ᱮᱞᱟ ᱱᱮᱦᱮ ᱫᱚ ᱫᱩᱨᱟᱹᱝ ᱛᱮᱱᱟ ᱠᱤᱱ, ᱟᱹᱠᱤᱱᱟᱜ ᱡᱤᱣᱤ ᱫᱚ ᱫᱩᱠᱩ ᱛᱮᱱᱟ ᱮᱲᱚ, ᱡᱤᱣᱤ ᱪᱮᱫ ᱟᱱᱠᱮ ᱡᱟᱭ ᱫᱩᱨᱟᱹᱝ ᱨᱮᱫᱚ ᱡᱤᱣᱤ ᱨᱮᱫᱚ ᱫᱩᱠᱩ ᱫᱚ ᱦᱚᱵᱟᱣ ᱜᱮ ᱮᱲᱚ᱾ ᱟᱹᱠᱤᱱ ᱦᱚᱸᱠᱤᱱ ᱫᱩᱠᱩ ᱛᱮᱱᱟ ᱞᱮᱠᱤᱱ ᱠᱤᱱ ᱪᱟᱭ ᱮᱲᱚ, ᱚᱱᱟ ᱫᱚ ᱵᱤᱱ ᱜᱮᱨ ᱟᱹᱠᱤᱱ ᱩᱰᱩᱠ ᱛᱮᱫᱮ᱾ ᱤᱱᱠᱟᱹ ᱤᱱᱠᱟᱹᱛᱮ ᱦᱟᱲᱟᱢ ᱵᱩᱲᱦᱤ ᱵᱟᱨᱟᱱ ᱠᱤᱱ ᱟᱨᱮᱡ ᱠᱮᱫᱟ, ᱟᱨᱮᱡ ᱠᱮᱫᱟ, ᱠᱤᱱ ᱟᱸᱡᱮᱫ ᱠᱮᱫᱟ᱾ ᱟᱸᱡᱮᱫ ᱠᱮᱫ ᱪᱤᱱᱟ ᱟᱫᱚ ᱦᱟᱭᱥᱟᱜ ᱯᱩᱨᱟᱹ ᱥᱚᱢᱚᱭ ᱦᱚᱸ ᱵᱟᱡᱽᱱᱟ᱾ ᱟᱫᱚ ᱚᱲᱚ ᱦᱟᱭ ᱤᱱᱠᱟᱹ ᱜᱮ ᱫᱩᱨᱟᱹᱝ ᱛᱮᱱᱟ᱾ ᱟᱞᱚᱵᱤᱱ ᱥᱟᱵᱤᱧ, ᱟᱞᱚᱵᱤᱱ ᱥᱟᱵᱤᱧ, ᱦᱚᱧᱡᱟᱨᱤᱧ ᱠᱤᱱ, ᱜᱟᱛᱤᱧ ᱫᱚᱭ ᱥᱮᱱᱚᱜ ᱡᱟᱱᱟ ᱫᱤᱠᱩ ᱠᱚᱣᱟᱜ ᱠᱟᱹᱢᱤ ᱱᱟᱞᱟᱛᱮ᱾ ᱟᱞᱚᱵᱤᱱ ᱟᱨᱤᱧ, ᱟᱞᱚᱵᱤᱱ ᱟᱨᱤᱧ, ᱦᱟᱱᱟᱨᱤᱧ ᱠᱤᱱ᱾ ᱥᱟᱸᱜᱟᱧ ᱫᱚᱭ ᱵᱨᱤᱫᱮ ᱡᱟᱱᱟ ᱥᱟᱹᱫᱷᱩ ᱠᱚᱣᱟᱜ ᱠᱟᱹᱢᱤ ᱱᱟᱞᱟᱛᱮ᱾ ᱢᱟᱱᱮ, ᱚᱲᱚ ᱠᱤᱱ ᱩᱰᱩᱠ ᱛᱮᱱᱟ, ᱵᱟᱲᱟ ᱢᱩᱥᱠᱤᱞ ᱱᱟᱭ ᱫᱚ, ᱫᱩᱨᱟᱹᱝ ᱛᱮᱱᱟ, ᱟᱫᱚ ᱞᱟᱝ ᱥᱟᱵᱤ, ᱪᱤᱠᱟᱹ ᱞᱟᱝ ᱥᱟᱵᱤ ᱠᱤᱱ ᱢᱮᱱ ᱡᱮᱫᱟ, ᱩᱰᱩᱠ ᱨᱮᱠᱤᱱ ᱴᱚᱜ ᱡᱮᱱᱟ ᱵᱟᱨᱟᱱ ᱦᱟᱲᱟᱢ ᱵᱩᱲᱦᱤ ᱠᱤᱱ, ᱦᱮᱭ᱾ ᱤᱱᱠᱟᱹᱛᱮ ᱚᱲᱚ ᱥᱟᱵ ᱜᱮ ᱢᱮᱱᱟᱜ ᱪᱤ, ᱡᱤᱣᱤ ᱨᱮᱠᱤᱱ ᱠᱮᱴᱮᱡ ᱛᱟᱱ ᱜᱮ, ᱤᱱᱤ ᱞᱟᱝ ᱟᱣ ᱜᱮ ᱞᱟᱝ ᱢᱮᱱᱮᱭᱟ᱾ ᱤᱱᱠᱟᱹ ᱤᱱᱠᱟᱹ ᱛᱮᱠᱤᱱ ᱥᱟᱵ ᱠᱮᱜᱼᱟ᱾ ᱦᱟᱭᱥᱮᱢ ᱨᱟᱵᱟᱞ ᱵᱟᱹᱱᱩᱜ, ᱮᱸᱰᱮ ᱦᱟᱲᱟᱢ ᱵᱩᱲᱦᱤ ᱦᱚᱲ ᱠᱤᱱ ᱥᱟᱵ ᱠᱚᱠᱤᱱ ᱫᱟᱲᱮ ᱛᱮᱱ ᱞᱮᱠᱟ, ᱞᱮᱠᱤᱱ ᱠᱤᱱ ᱥᱟᱵ ᱠᱮᱜ ᱜᱮ ᱠᱚᱠᱚᱨ ᱨᱚᱵᱚᱛ ᱛᱟᱱ ᱵᱟᱨᱟᱱ ᱠᱤᱱ᱾ ᱟᱣ ᱠᱮᱜ ᱠᱤᱱ ᱟᱹᱠᱤᱱᱟᱜ ᱴᱩᱝᱠᱤ ᱨᱮᱠᱤᱱ ᱥᱟᱸᱡᱩ ᱠᱮᱜᱼᱟ᱾ ᱦᱟᱲᱟᱢ ᱟᱭ ᱨᱮᱨ ᱛᱮ ᱵᱩᱲᱦᱤ ᱛᱟᱭᱚᱢ ᱛᱟᱭᱚᱢ ᱛᱮᱠᱤᱱ ᱦᱤᱡᱩᱜ ᱡᱮᱱ ᱜᱮ ᱩᱰᱩᱠ ᱛᱮᱱ ᱞᱚ᱾ ᱦᱤᱡᱩᱜ ᱡᱮᱱ ᱠᱤᱱ ᱱᱟ ᱟᱫᱚ᱾ ᱢᱟᱹᱲᱤ ᱢᱟᱹᱲᱤ ᱛᱮ ᱱᱮᱨ ᱫᱩᱨᱟᱹᱝ ᱛᱮᱜᱮ ᱡᱟᱜᱟᱨ ᱦᱚᱵᱟᱣ ᱛᱟᱱᱟ᱾ ᱡᱟᱜᱟᱨ ᱯᱩᱨᱟᱹ ᱠᱟᱠᱚ ᱡᱟᱜᱟᱨ ᱛᱟᱱᱟ ᱱᱮᱨ ᱫᱩᱨᱟᱹᱝ ᱠᱟᱱ ᱨᱮ ᱫᱩᱨᱟᱹᱝ ᱫᱩᱨᱟᱹᱝ ᱛᱮᱜᱮ ᱦᱚᱵᱟᱣ ᱛᱟᱱᱟ᱾ ᱤᱱᱠᱟᱹᱛᱮ ᱚᱲᱟᱜ ᱠᱤᱱ ᱟᱣ ᱠᱮᱜᱼᱟ᱾ ᱚᱲᱟᱜ ᱠᱤᱱ ᱟᱣ ᱠᱮᱜ ᱪᱤᱱᱟ ᱫᱚ ᱜᱮᱫ ᱡᱟᱭ ᱠᱤᱱ᱾ ᱜᱮᱫ ᱡᱟᱭ ᱠᱤᱱ ᱚᱲᱚ ᱦᱟᱭᱮ ᱫᱩᱨᱟᱹᱝ ᱛᱮᱱ ᱜᱮ᱾ ᱟᱞᱚᱵᱮᱱ ᱜᱮᱫᱤᱧ, ᱟᱞᱚᱵᱮᱱ ᱜᱮᱫᱤᱧ, ᱦᱚᱧᱡᱟᱨᱤᱧ ᱠᱤᱱ, ᱜᱟᱛᱤᱧ ᱫᱚᱭ ᱥᱮᱱᱚᱜ ᱡᱟᱱᱟ ᱫᱤᱠᱩ ᱠᱚᱣᱟᱜ ᱜᱚᱜ ᱱᱟᱞᱟᱛᱮ᱾ ᱟᱞᱚᱵᱮᱱ ᱜᱮᱫᱤᱧ, ᱟᱞᱚᱵᱮᱱ ᱜᱮᱫᱤᱧ, ᱦᱟᱱᱟᱨᱤᱧ ᱠᱤᱱ, ᱥᱟᱸᱜᱟᱧ ᱫᱚᱭ ᱵᱨᱤᱫᱮ ᱡᱟᱱᱟ ᱥᱟᱹᱫᱷᱩ ᱠᱚᱣᱟᱜ ᱜᱚᱜ ᱱᱟᱞᱟᱛᱮ᱾ ᱮᱸᱰᱮ ᱡᱤᱣᱤ ᱠᱮᱴᱮᱡ ᱠᱮᱫᱛᱮ ᱦᱟᱲᱟᱢ ᱵᱩᱲᱦᱤ ᱠᱤᱱ ᱜᱮᱫ ᱠᱮᱜᱼᱟ᱾ ᱜᱮᱫ ᱠᱮᱜᱼᱟ ᱠᱤᱱ, ᱤᱱᱠᱟᱹ ᱛᱮᱠᱤᱱ ᱩᱛᱩ ᱠᱮᱜᱼᱟ᱾ ᱡᱚᱡᱚ ᱨᱟᱥᱮ ᱠᱮᱜᱼᱟ ᱠᱤᱱ᱾ ᱮᱱ ᱡᱚᱡᱚ ᱨᱟᱥᱮ ᱨᱮᱭᱚ ᱤᱱᱠᱟᱹ ᱜᱮ ᱫᱩᱨᱟᱹᱝ ᱛᱮᱱ ᱜᱮᱭᱟᱭ, ᱟᱞᱚᱵᱮᱱ ᱩᱛᱩᱧ, ᱟᱞᱚᱵᱮᱱ ᱩᱛᱩᱧ ᱢᱮᱱ ᱡᱮᱫᱟ᱾ ᱜᱚᱡ ᱛᱟᱱ ᱨᱮᱭᱚ? ᱦᱮᱸ᱾ ᱟᱪᱪᱷᱟ᱾ ᱞᱮᱠᱤᱱ ᱮᱸᱰᱮ ᱜᱮ ᱤᱱᱠᱤᱱ ᱨᱤᱠᱟᱹ ᱠᱮᱫ ᱜᱮᱭᱟ, ᱥᱚᱵᱮᱱᱟᱜ ᱜᱮᱠᱤᱱ ᱠᱟᱹᱢᱤ ᱠᱮᱫᱟ ᱠᱤᱱ, ᱩᱛᱩ ᱠᱮᱫᱟ ᱠᱤᱱ, ᱟᱹᱠᱤᱱ ᱡᱚᱢ ᱠᱮᱭᱮ᱾ ᱡᱚᱢ ᱠᱮᱭᱮᱛᱮ ᱟᱹᱠᱤᱱ ᱦᱚᱱᱠᱟ ᱦᱤᱡᱩᱜ ᱛᱮ ᱠᱟᱹᱢᱤ ᱱᱮᱞᱟ ᱥᱮᱱ ᱟᱠᱟᱱ ᱨᱮ ᱮᱱᱦᱤᱞᱳᱜ ᱫᱚ ᱠᱟ ᱦᱤᱡᱩᱜᱚᱜᱼᱟ, ᱦᱮᱭ᱾ ᱟᱹᱠᱤᱱ ᱫᱚᱠᱤᱱ ᱡᱚᱢ ᱠᱮᱫ ᱪᱤᱠᱤᱱ ᱜᱤᱛᱤᱡ ᱡᱤᱱᱮ᱾ ᱱᱟ ᱫᱚ ᱠᱚᱲᱟ ᱦᱚᱱᱮ ᱦᱤᱡᱩᱜ ᱡᱤᱱᱮ, ᱱᱤᱫᱟᱹ ᱦᱤᱡᱩᱜ ᱡᱤᱱᱮ ᱱᱤ᱾ ᱱᱤᱛᱚᱜ ᱫᱚ ᱱᱤᱫᱟᱹ ᱦᱤᱡᱩᱜ ᱡᱤᱱ ᱪᱤ, ᱠᱟ ᱵᱟᱹᱵᱩ, ᱢᱟᱹᱰᱤ ᱠᱚᱜᱮᱞᱤᱧ ᱦᱟᱹᱨᱩᱵ ᱛᱩᱫᱟ ᱩᱛᱩ ᱠᱚ᱾ ᱢᱟᱨ ᱟᱢ ᱱᱟ ᱫᱚ ᱡᱚᱢ ᱠᱮᱢ ᱚᱴᱟᱜ ᱠᱮᱢ ᱟᱫ ᱠᱤᱱ ᱢᱮᱛᱟᱭ ᱛᱮᱱᱮ᱾ ᱛᱮ ᱦᱮᱜᱟ ᱢᱟᱨᱮ ᱢᱮᱱ ᱡᱮᱫᱟ, ᱦᱚᱱᱮ ᱟᱵᱚᱝ ᱵᱤᱲᱟᱹᱧ ᱡᱤᱱᱮ, ᱫᱩᱵ ᱡᱤᱱᱮ᱾ ᱫᱩᱵ ᱡᱤᱱᱮ ᱫᱚ ᱦᱟᱹᱭ ᱠᱚ ᱩᱛᱩ ᱛᱮ ᱠᱚᱣᱟ᱾ ᱛᱮ ᱩᱰᱩᱠ ᱫᱚ ᱩᱰᱩᱠ ᱛᱮᱱᱮ, ᱞᱮᱠᱤᱱ ᱮᱸᱰᱮ ᱜᱮ ᱤᱱᱠᱟᱹ ᱫᱚ ᱠᱟ ᱩᱰᱩᱠ ᱫᱟᱲᱮᱭᱟᱜ ᱪᱮ, ᱮᱱᱟᱭ ᱜᱮ ᱢᱮᱱᱮᱜᱼᱟ ᱫᱚ᱾ ᱤᱱᱠᱟᱹᱛᱮ ᱫᱩᱵ ᱡᱤᱱᱮ᱾ ᱪᱤᱞᱠᱤ ᱜᱮ ᱱᱟ ᱫᱚ ᱢᱟᱹᱰᱤ ᱢᱚᱪᱟᱨᱤᱧ ᱡᱚᱢᱮᱭᱟᱜ ᱢᱮᱱᱡᱮᱫᱟ, ᱤᱱ ᱥᱚᱢᱚᱭ ᱜᱮ ᱚᱲᱚᱜ ᱦᱟᱭᱮ ᱫᱩᱨᱟᱹᱝᱛᱮᱱᱟ᱾ ᱢᱮᱱᱡᱮᱫᱟᱭ, ᱴᱷᱚᱨ ᱡᱮᱫᱟᱭ ᱤᱧᱟᱜ ᱥᱚᱸᱜᱮ ᱱᱤᱡ ᱢᱮᱱᱮᱭᱟ, ᱚᱲᱚᱜ ᱫᱩᱨᱟᱹᱝᱛᱮᱱᱟ᱾ ᱟᱞᱚᱵᱮᱱ ᱡᱚᱢᱤᱧ, ᱟᱞᱚᱵᱮᱱ ᱡᱚᱢᱤᱧ ᱥᱟᱜᱟᱭᱤᱧ ᱨᱮ᱾ ᱟᱞᱚᱵᱮᱱ ᱡᱚᱢᱤᱧ, ᱟᱞᱚᱵᱮᱱ ᱡᱚᱢᱤᱧ ᱜᱟᱛᱤᱧ ᱨᱮ᱾ ᱛᱤ ᱫᱚᱭᱟ ᱦᱟᱯᱮᱡᱮᱱᱟ ᱤᱱᱟᱹ ᱛᱮᱫᱚ᱾ ᱡᱤᱨᱟᱹ ᱫᱩᱠᱩ ᱵᱟᱡᱮᱱᱟ, ᱢᱮᱱᱫᱟ, ᱪᱮ ᱳ, ᱟᱧᱟᱜ ᱮᱸᱜᱟ ᱟᱯᱠᱤᱱ ᱠᱟᱠᱤᱱ ᱴᱷᱤᱠ ᱠᱤᱧᱟ, ᱤᱧᱟᱹ ᱢᱮᱱᱡᱮᱫᱟ᱾ ᱟᱧ ᱠᱟᱹᱢᱤ ᱱᱮᱞᱟᱠᱤᱱ ᱠᱩᱞ ᱠᱤᱧᱟ, ᱤᱱᱠᱤᱱ ᱟᱧᱟᱜ ᱥᱚᱸᱜᱮ ᱦᱟᱭ ᱫᱚᱠᱤᱱ ᱟᱹᱜᱩ ᱠᱤᱧᱟ, ᱟᱱᱠᱤᱱ ᱩᱛᱩ ᱛᱟᱹᱭᱟ, ᱢᱮᱱᱡᱮᱫᱟ ᱱᱟ ᱟᱫᱚ᱾ ᱵᱮᱥᱮ ᱫᱩᱠᱩᱭᱮᱱᱟ ᱠᱚᱲᱟ ᱦᱚᱸ᱾ ᱛᱚᱵᱮ ᱢᱟᱹᱰᱤ ᱠᱟᱭ ᱡᱚᱢ ᱡᱮᱱᱟ᱾ ᱢᱟᱹᱰᱤ ᱠᱟᱭ ᱡᱚᱢ ᱡᱟᱧ ᱪᱤ ᱦᱚᱱ ᱱᱟ ᱫᱚ᱾ ᱮᱸᱜᱟ ᱯᱩᱠᱷᱨᱤ ᱢᱮᱛᱟ ᱠᱤᱱ ᱛᱮᱱᱟ, ᱟᱧ ᱫᱚ ᱠᱟᱧ ᱡᱚᱢᱟ ᱢᱟᱹᱰᱤ ᱢᱮᱛᱟ ᱠᱤᱱ ᱛᱮᱱᱟ᱾ ᱪᱮᱱᱟᱨᱟ ᱵᱟᱹᱵᱩ ᱠᱟᱢ ᱡᱚᱢᱟ ᱠᱤᱱ ᱢᱮᱛᱟ ᱛᱮᱱᱟ᱾ ᱤᱱᱠᱟᱹ ᱛᱮᱜᱮ ᱠᱟᱧ ᱡᱚᱢᱟ ᱢᱮᱛᱟ ᱠᱤᱱ ᱛᱮᱱᱟ᱾ ᱤᱱᱠᱟᱹ ᱛᱮᱫᱚ ᱱᱟ ᱫᱚ ᱵᱤᱨᱤᱫ ᱡᱤᱱᱮ ᱦᱚᱱ ᱮᱱᱛᱟᱜ ᱛᱮ᱾ ᱵᱤᱨᱤᱫ ᱡᱤᱱᱮ ᱫᱚ ᱮᱸᱜᱟ ᱟᱯᱩ ᱠᱤᱱ ᱫᱩᱲᱩᱢ ᱛᱷᱚᱲᱮ ᱫᱩᱲᱩᱢ ᱡᱮ ᱠᱤᱱᱟ᱾ ᱦᱟᱸᱰᱮ ᱫᱚ ᱟᱹᱠᱤᱱᱟᱜ ᱡᱤᱣᱤ ᱫᱚ ᱤᱭᱟᱹ ᱛᱮᱱ ᱜᱮ, ᱞᱚ ᱛᱮᱱ ᱜᱮ ᱡᱤᱣᱤ ᱫᱚ᱾ ᱮᱭ, ᱠᱚᱲᱟ ᱦᱚᱱᱟᱜ ᱡᱤᱣᱤ ᱞᱚ ᱛᱮᱱ ᱜᱮ, ᱮᱸᱜᱟ ᱟᱯᱩ ᱠᱚ ᱡᱤᱣᱤ ᱞᱚ ᱛᱮᱱ, ᱛᱟᱭᱚᱢ ᱛᱮᱫᱚ ᱵᱟᱲᱟ ᱢᱩᱥᱠᱤᱞ᱾ ᱤᱱᱟᱹ ᱛᱮᱫᱚ ᱦᱚᱱᱟ ᱫᱚ ᱚᱲᱟᱜ ᱨᱮ ᱠᱟᱭ ᱡᱤᱱᱮ, ᱩᱰᱩᱝ ᱡᱤᱱᱮ, ᱫᱩᱵ ᱡᱤᱱᱮ ᱨᱟᱪᱟᱨᱮ᱾ ᱛᱮ ᱩᱰᱩᱠ ᱛᱮᱱᱮ, ᱟᱧ ᱫᱚ ᱵᱟᱲᱟ ᱢᱩᱥᱠᱤᱞ ᱨᱤᱧ ᱴᱚᱜ ᱡᱮᱱᱟ, ᱱᱟ ᱫᱚ ᱥᱚᱝᱠᱚᱴ ᱨᱤᱧ ᱴᱚᱜ ᱟᱠᱟᱱᱟ᱾ ᱱᱤᱠᱟᱹ ᱠᱤᱱ ᱨᱤᱠᱟᱹ ᱠᱤᱧᱮ ᱢᱮᱱᱛᱮ ᱤᱱᱤ ᱩᱲᱩᱜ ᱛᱮᱱᱮ ᱫᱩᱢ ᱦᱟᱯᱮ ᱡᱮᱱᱮ᱾ ᱛᱮ ᱮᱸᱜᱟᱛ ᱛᱟᱹᱠᱤᱱ ᱠᱤᱱ ᱩᱰᱩᱝ ᱡᱤᱱᱮ᱾ ᱪᱤ ᱵᱟᱹᱵᱩᱢ ᱪᱤᱠᱟᱹ ᱛᱮᱱᱟ ᱠᱤᱱ ᱢᱮᱛᱟᱭ ᱛᱮᱱᱮ᱾ ᱡᱮᱛᱟ ᱚᱜᱟ ᱠᱟ ᱠᱟᱹᱢᱤ ᱠᱟᱹᱢᱤ ᱛᱮᱜᱤᱧ ᱞᱟᱜᱟ ᱡᱮᱱᱟ᱾ ᱮᱱᱮ ᱢᱮᱛᱟᱭ ᱠᱤᱱ ᱛᱮ, ᱢᱟᱹᱰᱤ ᱡᱚᱢ ᱞᱮᱢ ᱠᱤᱱ ᱢᱮᱛᱟᱭ ᱛᱮᱱᱮ᱾ ᱠᱟ ᱠᱟᱧ ᱡᱚᱢᱟ ᱤᱧ ᱫᱚ ᱢᱮᱛᱟᱭ ᱠᱤᱱ ᱛᱮᱱᱮ᱾ ᱟᱪᱪᱷᱟ ᱢᱟᱨ ᱢᱮᱱ ᱡᱮᱱᱟ᱾ ᱤᱱᱠᱟᱹ ᱛᱮᱜᱮ ᱠᱟᱭ ᱡᱚᱢᱟ ᱡᱮ ᱟᱹᱠᱤᱱ ᱦᱚᱸᱠᱤᱱ ᱩᱲᱩᱜ ᱛᱮᱱᱮ᱾ ᱟᱹᱠᱤᱱ ᱦᱚᱸᱠᱤᱱ ᱚᱲᱟᱜ ᱛᱮᱠᱤᱱ ᱵᱚᱞᱚ ᱡᱮᱱᱟ᱾ ᱚᱲᱟᱜ ᱛᱮᱠᱤᱱ ᱵᱚᱞᱚᱭᱮᱱ ᱪᱤ ᱠᱚᱲᱟ ᱦᱚᱱ ᱱᱟ ᱫᱚ ᱡᱤᱣᱤ ᱠᱮᱫ ᱱᱟᱢ ᱡᱮᱫᱟ᱾ ᱱᱟ ᱫᱚ ᱱᱮᱜ ᱜᱮ ᱥᱮᱛᱟᱜ ᱥᱮᱛᱟᱜ ᱦᱚᱵᱚᱜ ᱟᱹᱛᱩ ᱥᱮᱫ ᱫᱚ ᱥᱮᱠᱮᱲᱟ ᱠᱚ ᱵᱮᱨᱮᱫᱮ᱾ ᱥᱮᱛᱟᱜ ᱥᱮᱛᱟᱜ ᱦᱚᱵᱚᱜ ᱛᱟᱹᱧ ᱪᱤ ᱥᱤᱢ ᱠᱚ ᱨᱟᱜ ᱠᱚᱨᱮ ᱦᱚᱱᱮ ᱥᱮᱱᱚᱜ ᱡᱮᱱᱟ ᱰᱚᱵᱟ ᱛᱮ᱾ ᱥᱤᱫᱟᱹ ᱢᱟᱱ ᱫᱚ ᱡᱟᱭ ᱰᱮᱵᱮᱞᱮ ᱥᱮᱱᱚᱜ ᱛᱟᱹᱧ ᱡᱟᱭ ᱚᱲᱟᱜᱟ ᱛᱮ ᱵᱟᱦᱟᱨ ᱠᱚ ᱩᱰᱩᱝᱚᱜ ᱛᱟᱹᱧ ᱫᱚ ᱡᱟᱦᱟᱱᱟᱜ ᱦᱟᱹᱛᱤᱭᱟᱹᱨ ᱛᱤ ᱨᱮᱠᱚ ᱥᱟᱵ ᱡᱟᱜ ᱛᱟᱭᱠᱤᱱ᱾ ᱠᱤᱪᱷᱩ ᱵᱤᱨ ᱠᱟᱸᱫᱟᱨ ᱨᱮ ᱛᱟᱭᱤᱱ ᱦᱚᱸ ᱵᱟᱛᱟᱱ ᱛᱟᱭᱠᱤᱱ ᱤᱱᱠᱩ᱾ ᱩᱱᱤ ᱦᱚᱸ ᱟᱭᱟᱜ ᱡᱤᱱᱤᱥᱮ ᱥᱟᱵ ᱠᱮᱫᱟ, ᱟᱫᱚᱭ ᱥᱮᱱᱚᱜ ᱡᱮᱱᱟ ᱰᱚᱵᱟ ᱛᱟ᱾ ᱰᱚᱵᱟ ᱛᱟ ᱥᱮᱱᱚᱜ ᱡᱮᱱ ᱪᱤ ᱫᱩᱵ ᱡᱮᱱᱮ᱾ ᱫᱩᱵ ᱡᱮᱱᱮ, ᱫᱟᱜ ᱛᱟᱜ ᱨᱮᱜᱮ ᱫᱩᱵ ᱡᱮᱱᱮ, ᱰᱚᱵᱟ ᱛᱟᱜ ᱨᱮᱜᱮ ᱫᱩᱵ ᱡᱮᱱᱮ᱾ ᱦᱟᱭ ᱠᱟᱭ ᱩᱰᱩᱝᱚᱜ ᱛᱟᱱᱟ᱾ ᱫᱟᱜ ᱫᱚ ᱯᱮᱨᱮᱡ ᱮᱱᱟ ᱰᱚᱵᱟ ᱨᱮ, ᱞᱮᱠᱤᱱ ᱦᱟᱭ ᱠᱟᱭ ᱞᱮᱞᱚᱜ ᱛᱟᱱᱟ᱾ ᱡᱟᱹᱨᱩᱲ ᱤᱱᱟᱹ ᱠᱟ ᱴᱷᱤᱠ ᱡᱮᱱᱮ ᱢᱮᱱ ᱡᱮᱫᱟ᱾ ᱫᱩᱠᱩ ᱡᱮᱱᱮ ᱦᱚᱸ᱾ ᱫᱩᱠᱩ ᱡᱮᱱ ᱪᱤ ᱢᱟᱹᱬᱤ ᱢᱟᱹᱬᱤ ᱛᱮ ᱦᱚᱱᱟᱜ ᱡᱤᱨᱟᱹᱣ ᱱᱮ ᱪᱤ ᱟᱧᱟᱜ ᱥᱚᱸᱜᱮ ᱵᱟᱝᱜᱟᱭ ᱡᱮᱱᱟ ᱟᱧ ᱱᱮᱨᱜᱤᱧ ᱥᱮᱱᱚᱜᱟᱹᱧ, ᱱᱮᱨᱜᱤᱧ ᱪᱟᱲᱩ ᱱᱮ ᱢᱮᱱᱮᱭᱟ᱾ ᱱᱟᱠᱤᱱ ᱮᱸᱜᱟ ᱟᱯᱩ ᱠᱤᱱ ᱥᱮᱛᱟᱜ ᱠᱤᱱ ᱵᱮᱨᱮᱫ ᱞᱮᱱᱟ, ᱥᱤᱢ ᱠᱚ ᱨᱟᱜ ᱨᱮᱜᱮ ᱠᱤᱱ ᱵᱮᱨᱮᱫ ᱞᱮᱱᱟ, ᱠᱤᱱ ᱞᱟᱹᱭ ᱦᱚᱱ ᱫᱚ ᱵᱟᱝᱜᱟᱭ᱾ ᱦᱚᱱ ᱠᱚᱛᱮ ᱥᱮᱱᱚᱜ ᱡᱮᱱᱟ ᱢᱮᱱ ᱚᱠᱛᱚ ᱨᱮᱱᱟᱜ ᱫᱚ᱾ ᱤᱪᱤ ᱡᱤ ᱫᱚ ᱮᱸᱜᱟ ᱟᱯᱩ ᱠᱤᱱᱟᱜ ᱞᱚ ᱛᱟᱱ ᱜᱮ᱾ ᱱᱤᱠᱤᱱ ᱚᱱᱟ ᱟᱫᱚ ᱛᱟᱭᱚᱢ ᱛᱟᱭᱚᱢ ᱛᱮ ᱮᱱᱛᱮ ᱜᱮᱠᱤᱱ ᱥᱮᱱᱚᱜ ᱡᱮᱱᱟ, ᱡᱟᱹᱨᱩᱲ ᱱᱮ ᱦᱚᱸ ᱮᱱᱛᱟᱜ ᱜᱮ ᱥᱮᱱᱚᱜ ᱡᱮᱱᱟ ᱠᱤᱱ ᱢᱮᱱ ᱡᱮ ᱪᱤ ᱟᱹᱠᱤᱱ ᱦᱚᱸ ᱮᱱᱛᱟᱜ ᱠᱤᱱ ᱥᱮᱱᱚᱜ ᱡᱮᱱᱟ᱾ ᱥᱮᱱᱚᱜ ᱡᱮᱱᱟ ᱠᱤᱱ ᱦᱚᱱ ᱠᱤᱱ ᱞᱮᱞ ᱡᱮ ᱫᱚ ᱦᱚᱱ ᱫᱚ ᱟᱸᱰᱮ ᱵᱚᱞᱚᱨᱟᱜ ᱩᱲᱩᱜ ᱛᱮᱱᱮ, ᱟᱹᱣᱨᱤ ᱵᱚᱞᱚᱱᱟ ᱩᱲᱩᱜ ᱛᱮᱱ ᱜᱮ ᱟᱭ᱾ ᱞᱮᱞ ᱡᱮ ᱠᱤᱱ ᱟᱹᱠᱤᱱ ᱥᱚᱡᱮ ᱜᱮ ᱫᱚ ᱠᱟᱹᱠᱤᱱ ᱥᱮᱱᱚᱜ ᱡᱮᱱᱟ ᱠᱤᱱ ᱫᱟᱱᱟᱝ ᱱᱚᱜ ᱠᱟᱱᱟ ᱟᱹᱠᱤᱱ ᱦᱚᱸ᱾ ᱫᱟᱱᱟᱝ ᱱᱚᱜ ᱟᱹᱠᱤᱱ ᱟᱨ ᱠᱤᱱ ᱞᱮᱞ ᱡᱮ ᱫᱚ ᱦᱚᱱ ᱫᱚ ᱱᱟ ᱫᱚ ᱱᱮᱨᱮᱜᱮ ᱱᱮᱛᱟᱨ ᱨᱮ ᱢᱮᱱᱟᱭ ᱠᱤᱱ ᱢᱮᱱ ᱠᱟᱹᱠᱤᱱ ᱡᱮᱛᱟ ᱠᱟᱡᱤ ᱨᱮ ᱠᱟᱹᱠᱤᱱ ᱩᱲᱩᱜ ᱠᱮᱫᱟ᱾ ᱦᱟᱯᱮ ᱠᱟᱱᱟ ᱠᱤᱱ ᱟᱫᱚ ᱟᱹᱠᱤᱱ᱾ ᱮᱱ ᱦᱤᱞᱳᱜ ᱫᱚ ᱦᱚᱱ ᱫᱟᱜ ᱨᱮ ᱵᱚᱞᱚ ᱛᱟᱱᱟ᱾ ᱚᱱᱟ ᱫᱚ ᱮᱸᱜᱟ ᱟᱯᱩ ᱠᱤᱱ ᱫᱩᱨᱟᱹᱝ ᱛᱟᱱᱟ, ᱫᱩᱨᱟᱹᱝ ᱛᱮ ᱠᱚ ᱡᱟᱜᱟᱨ ᱛᱟᱱᱟ᱾ ᱢᱮᱱ ᱫᱟᱹᱠᱤᱱ, ᱞᱩᱢ ᱛᱟᱱᱟᱢ ᱵᱟᱹᱵᱩᱢ ᱛᱩᱯᱩ ᱛᱟᱱᱟ ᱵᱟᱹᱵᱩ, ᱨᱤᱪᱤ ᱜᱩᱜᱩᱨᱟ ᱵᱟᱹᱵᱩ ᱥᱟᱫᱚᱢ ᱪᱟᱶᱟᱨ᱾ ᱞᱩᱢ ᱛᱟᱱᱟᱢ ᱵᱟᱹᱵᱩᱢ ᱛᱩᱯᱩ ᱛᱟᱱᱟᱢ ᱵᱟᱹᱵᱩ, ᱨᱤᱪᱤ ᱜᱩᱜᱩᱨᱟ ᱵᱟᱹᱵᱩ ᱥᱟᱫᱚᱢ ᱪᱟᱶᱟᱨ᱾ ᱟᱯᱩ ᱛᱮᱜᱮ ᱫᱩᱨᱟᱹᱝ ᱮᱴᱮᱫ ᱠᱮᱫᱟ᱾ ᱠᱟᱡᱤ ᱛᱮᱱᱮ ᱢᱟᱱᱮ ᱟᱞᱚᱢ ᱵᱚᱞᱚ ᱵᱟᱹᱵᱩ ᱢᱮᱱᱮᱭᱟ᱾ ᱛᱟᱭᱚᱢ ᱛᱮᱫᱚ ᱦᱚᱱᱚ ᱩᱲᱩᱜ ᱛᱮᱱᱮ ᱞᱮᱠᱤᱱ ᱮᱪᱟᱭ ᱡᱤ ᱫᱩᱠᱩ ᱠᱟᱱ ᱨᱮᱫᱚ ᱵᱚᱦᱩᱛ ᱢᱩᱥᱠᱤᱞ ᱢᱮᱱᱟᱜᱼᱟ ᱡᱤᱵᱚᱱ ᱨᱮ ᱪᱤᱠᱟᱹ᱾ ᱛᱟᱭᱚᱢ ᱛᱮᱫᱚ ᱦᱚᱱᱚ ᱫᱩᱨᱟᱹᱝ ᱨᱩᱣᱟᱹᱲᱮᱱ ᱜᱮᱭᱟ᱾ ᱞᱩᱢᱩᱜ ᱨᱮᱭᱚᱧ ᱜᱟ, ᱛᱩᱯᱩᱜ ᱨᱮᱭᱚᱧ ᱜᱟ, ᱜᱟᱛᱤᱧ ᱫᱚ ᱵᱟᱝᱜᱟᱭ ᱜᱮᱭᱟ ᱜᱟ᱾ ᱞᱩᱢᱩᱜ ᱨᱮᱭᱚᱧ ᱜᱟ, ᱛᱩᱯᱩ ᱨᱮ ᱚᱧᱜᱟ᱾ ᱥᱟᱸᱜᱟᱧ ᱫᱚ ᱵᱟᱝᱜᱟᱭ ᱜᱮᱭᱟ ᱜᱟ᱾ ᱤᱱᱠᱟᱹ ᱤᱱᱠᱟᱹᱛᱮ ᱠᱟᱴᱟ ᱠᱚ ᱦᱟᱹᱵᱤᱡ ᱫᱚ ᱵᱚᱞᱚ ᱡᱟᱱ ᱜᱮᱭᱟ ᱰᱚ᱾ ᱢᱟᱹᱲᱤ ᱢᱟᱹᱲᱤ ᱛᱮ, ᱢᱟᱹᱲᱤ ᱢᱟᱹᱲᱤ ᱛᱮ ᱫᱟᱜ ᱨᱮ ᱵᱚᱞᱚ ᱤᱫᱤ, ᱵᱚᱞᱚ ᱤᱫᱤ ᱛᱮᱱᱮ ᱚᱲᱚᱜ ᱮᱸᱜᱟᱛᱮ ᱫᱩᱨᱟᱹᱝ ᱡᱮᱫᱮ᱾ ᱞᱩᱢ ᱛᱟᱱᱟᱢ ᱵᱟᱵᱩᱢ ᱛᱩᱯᱩ ᱛᱟᱱᱟ ᱵᱟᱵᱩ, ᱨᱤᱪᱤ ᱜᱩᱜᱩᱨᱟ ᱵᱟᱵᱩ ᱥᱟᱫᱚᱢ ᱪᱟᱶᱟᱨ᱾ ᱞᱩᱢ ᱛᱟᱱᱟᱢ ᱵᱟᱵᱩᱢ ᱛᱩᱯᱩ ᱛᱟᱱᱟ ᱵᱟᱵᱩ, ᱨᱤᱪᱤ ᱜᱩᱜᱩᱨᱟ ᱵᱟᱵᱩ ᱥᱟᱫᱚᱢ ᱪᱟᱶᱟᱨ᱾ ᱮᱸᱜᱟᱛᱮ ᱫᱩᱨᱟᱹᱝ ᱛᱮᱱ ᱪᱤ ᱱᱟ ᱫᱚ ᱮᱸᱜᱟᱛᱮ ᱢᱟᱱᱟᱛ ᱛᱟᱱᱟ, ᱫᱩᱨᱟᱹᱝ ᱛᱮᱜᱮ ᱢᱟᱱᱟᱛ ᱛᱟᱱᱟ᱾ ᱦᱚᱱ ᱠᱚᱲᱟ ᱮᱸᱜᱟᱛᱮ ᱫᱩᱨᱟᱹᱝ ᱨᱩᱲᱟᱹᱭ ᱛᱮᱱ ᱤᱱᱠᱟᱹᱜᱮ᱾ ᱞᱩᱢᱚᱜ ᱨᱮ ᱚᱧᱜᱟ, ᱛᱩᱯᱩ ᱨᱮ ᱚᱧᱜᱟ, ᱜᱟᱛᱤᱧ ᱫᱚ ᱵᱟᱝᱜᱟᱭ ᱜᱮᱭᱟ ᱜᱟ᱾ ᱞᱩᱢᱚᱜ ᱨᱮ ᱚᱧᱜᱟᱧ ᱛᱩᱯᱩ ᱨᱮ ᱚᱜᱟ, ᱥᱟᱸᱜᱟᱧ ᱫᱚ ᱵᱟᱝᱜᱟᱭ ᱜᱮᱭᱟ ᱜᱟ᱾ ᱚᱱᱟ ᱠᱚᱫᱚ ᱮᱢᱚᱱ ᱜᱮᱠᱚ ᱛᱟᱭᱠᱤᱱᱟ ᱦᱚᱲ ᱫᱚ, ᱞᱮᱠᱤᱱ ᱦᱟᱛᱩ ᱨᱮᱱ ᱠᱚ ᱚᱲᱚᱜ ᱠᱚ ᱛᱮᱵᱟ ᱠᱮᱫ ᱜᱮ᱾ ᱮᱸᱜᱟ ᱟᱯᱩ ᱠᱤᱱ ᱦᱚᱸ ᱵᱟᱝᱠᱤᱱ ᱥᱮᱱᱚᱜ ᱡᱮᱱᱟ ᱠᱤᱱ ᱦᱟᱱᱛᱟᱜ ᱰᱚᱵᱟ ᱛᱟᱜ ᱫᱚ, ᱟᱭᱟᱜ ᱠᱟᱠᱤ ᱛᱮ ᱠᱟᱠᱟ ᱛᱮ ᱛᱟᱠᱚ ᱠᱚ ᱥᱮᱱ ᱟᱠᱟᱱᱟ, ᱛᱟᱢᱟᱢ ᱦᱚᱲ ᱠᱚ ᱚᱲᱚᱜ ᱠᱚ ᱥᱮᱱ ᱟᱠᱟᱱᱟ᱾ ᱟᱪᱪᱷᱟ, ᱦᱟᱛᱩ ᱨᱮᱱ ᱠᱚ᱾ ᱦᱮᱭ, ᱟᱪᱪᱷᱟ᱾ ᱤᱱᱠᱟᱹ ᱜᱮ ᱦᱚᱱ ᱠᱟᱭ ᱩᱰᱩᱝᱚᱜ ᱛᱟᱱ ᱪᱤ, ᱚᱲᱚᱜ ᱠᱟᱠᱤ ᱛᱮ ᱟᱨᱡᱤ ᱵᱤᱱᱛᱤ ᱛᱮ ᱪᱮ, "ᱵᱟᱹᱵᱩ, ᱩᱰᱩᱝ ᱨᱩᱣᱟᱹᱲᱚᱜ ᱢᱮ, ᱟᱨ ᱟᱞᱚᱢ ᱵᱚᱞᱚᱣᱟ," ᱢᱮᱛᱟᱭ ᱛᱮᱱᱮ᱾ ᱱᱤᱛᱚᱜ ᱫᱚ ᱠᱟᱠᱤ ᱛᱮ ᱫᱩᱨᱟᱹᱝ ᱛᱮᱱᱮ᱾ ᱞᱩᱢ ᱛᱟᱱᱟᱢ ᱵᱮᱴᱟ, ᱛᱩᱯᱩ ᱛᱟᱱᱟᱢ ᱵᱮᱴᱟ, ᱨᱤᱪᱤ ᱜᱩᱜᱩᱨᱟ ᱵᱮᱴᱟ ᱥᱟᱫᱚᱢ ᱪᱟᱶᱟᱨ᱾ ᱞᱩᱢ ᱛᱟᱱᱟᱢ ᱵᱮᱴᱟ, ᱛᱩᱯᱩ ᱛᱟᱱᱟᱢ ᱵᱮᱴᱟ, ᱨᱤᱪᱤ ᱜᱩᱜᱩᱨᱟ ᱵᱮᱴᱟ ᱥᱟᱫᱚᱢ ᱪᱟᱶᱟᱨ᱾ ᱮᱸᱰᱮ ᱦᱚᱱ ᱠᱟᱭ ᱯᱟᱹᱛᱤ ᱛᱮᱱ ᱜᱮ, ᱠᱟᱭ ᱯᱟᱹᱛᱤ ᱛᱮᱱ ᱜᱮ, ᱢᱟᱹᱲᱤ, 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 ᱢᱟᱹᱲᱤ ᱛᱮ ᱤᱠᱤᱨ ᱥᱮᱫ ᱜᱮ ᱵᱚᱞᱚ ᱛᱟᱱᱟ ᱱᱟ ᱫᱚ᱾ ᱦᱚᱱ ᱫᱩᱨᱟᱹᱝ ᱨᱩᱲᱟᱹ ᱡᱮᱫᱮ ᱤᱱᱠᱟᱹ ᱜᱮ᱾ ᱞᱩᱢᱚᱜ ᱨᱮ ᱚᱧᱜᱟ, ᱛᱩᱯᱩ ᱨᱮ ᱚᱧᱜᱟ, ᱜᱟᱛᱤᱧ ᱫᱚ ᱵᱟᱝᱜᱟᱭ ᱜᱮᱭᱟ ᱜᱟ᱾ ᱞᱩᱢᱚᱜ ᱨᱮ ᱚᱧᱜᱟᱧ ᱛᱩᱯᱩ ᱨᱮ ᱚᱜᱟ, ᱥᱟᱸᱜᱟᱧ ᱫᱚ ᱵᱟᱝᱜᱟᱭ ᱜᱮᱭᱟ ᱜᱟ᱾ ᱤᱱᱠᱟᱹ ᱤᱱᱠᱟᱹᱛᱮ ᱥᱚᱵᱮᱱ ᱠᱚᱜᱮ ᱠᱚ ᱟᱨᱡᱤ ᱵᱤᱱᱛᱤ ᱡᱮ, "ᱮ ᱵᱟᱹᱵᱩ, ᱟᱞᱚᱢ ᱱᱤᱠᱟᱹᱱᱟ," ᱢᱮᱱᱛᱮ᱾ ᱦᱚᱱ ᱠᱟᱭ ᱯᱟᱹᱛᱤ ᱛᱮᱱᱟ, ᱟᱨ ᱢᱟᱹᱲᱤ ᱢᱟᱹᱲᱤ ᱛᱮ, ᱢᱟᱹᱲᱤ ᱢᱟᱹᱲᱤ ᱛᱮ ᱦᱚᱱ ᱵᱚᱦᱚᱜ ᱯᱩᱨᱥᱟᱹ ᱰᱩᱸᱵᱩᱡ ᱡᱮᱱ ᱜᱮ ᱮᱸᱰᱮ᱾ ᱠᱟᱭ ᱨᱩᱲᱤ ᱡᱮᱱᱮ, ᱡᱟᱦᱟᱸᱭ ᱠᱚ ᱠᱟᱡᱤ ᱠᱟᱭ ᱨᱩᱲᱤ ᱡᱮᱱᱮ, ᱪᱤᱪᱤ ᱡᱤᱨ ᱵᱤᱥᱮᱵ ᱫᱩᱠᱩ ᱛᱟᱭᱠᱤᱱᱟ᱾ ᱡᱟᱱᱤ ᱨᱮ, ᱦᱟᱭ ᱨᱮ, ᱡᱤᱨᱮᱢ ᱥᱚᱸᱜᱮ ᱠᱟᱱ ᱨᱮᱫᱚ ᱦᱟᱭ ᱪᱮᱱᱟ, ᱥᱮᱛᱟ ᱯᱩᱥᱤ ᱪᱮᱱᱟ, ᱤᱱᱟᱹ ᱠᱚ ᱥᱚᱵᱮᱱ ᱢᱟᱡᱟ ᱜᱮᱭᱟ ᱰᱚ, ᱴᱷᱤᱠ ᱜᱮᱭᱟ? ᱮᱱ ᱞᱮᱠᱟᱛᱮ ᱱᱮ ᱠᱟᱹᱦᱱᱤ ᱱᱤᱝᱠᱟᱹ ᱜᱮ ᱪᱟᱵᱟ ᱡᱮᱱᱟ᱾ ᱱᱤᱝᱠᱟᱹ ᱜᱮ ᱪᱟᱵᱟ ᱡᱮᱱᱟ, ᱠᱟᱹᱦᱱᱤ ᱫᱚ ᱴᱩᱸᱰᱩ ᱯᱚᱴᱟ ᱴᱷᱟᱞ ᱴᱷᱩᱞ ᱡᱮᱱᱟ᱾ ᱟᱪᱪᱷᱟ᱾ ᱪᱟᱵᱟ ᱡᱮᱱᱟ ᱛᱟᱞᱟᱝ ᱠᱟᱹᱦᱱᱤ, ᱦᱮᱭ᱾ ᱤᱥᱩ ᱯᱩᱨᱟ, ᱤᱥᱩ ᱯᱩᱨᱟ ᱫᱷᱚᱱᱭᱚᱵᱟᱫ᱾ ᱦᱮᱭ᱾ ᱫᱚ ᱱᱮᱠᱟ ᱵᱩ ᱞᱮᱞᱮ ᱟᱪᱤ ᱱᱮ ᱟᱹᱫᱤᱵᱟᱹᱥᱤ ᱠᱟᱹᱦᱱᱤ ᱠᱚᱨᱮ ᱟᱵᱩ ᱥᱚᱵᱮᱱ ᱡᱤᱣ ᱠᱚ ᱞᱚ ᱪᱤᱞᱠᱟ ᱥᱚᱸᱜᱮ ᱟᱨ ᱢᱚᱭᱚᱱ ᱥᱟᱦᱡᱤᱵᱤᱛᱟ ᱠᱚ ᱫᱤᱠᱩ ᱛᱮᱠᱚ ᱠᱟᱡᱤ ᱮᱛᱮ ᱢᱤᱥᱟᱛᱮ ᱡᱤᱣ ᱟᱨ ᱤᱱᱠᱩ ᱱᱟᱜᱮᱱ ᱤᱢᱱᱩᱝ ᱜᱮ ᱫᱩᱞᱟᱹᱲᱟ ᱟᱨ ᱤᱢᱱᱩᱝ ᱜᱮ ᱥᱚᱢᱢᱟᱱ ᱟᱨ ᱡᱤᱣ ᱨᱮ ᱤᱢᱱᱩᱝ ᱜᱮ ᱫᱩᱠᱩ᱾ ᱮᱱᱟ ᱠᱚ ᱱᱮ ᱱᱤᱠᱟᱱ ᱠᱟᱹᱦᱱᱤ ᱠᱚᱨᱮ ᱞᱮᱞᱚᱜ ᱛᱟᱱᱟ᱾ ᱢᱮᱱᱟᱜᱼᱟ᱾ ᱚᱲᱚᱜ ᱟᱭᱟᱨ ᱱᱤᱠᱟᱱ ᱱᱤᱠᱟᱱ ᱠᱟᱹᱦᱱᱤ ᱠᱚᱛᱮ ᱚᱲᱚᱜ ᱵᱚ ᱦᱤᱡᱩᱜᱼᱟ᱾ ᱮᱱᱟᱛᱮ ᱤᱢᱛᱩᱝ ᱛᱤᱥᱤᱝ ᱱᱟᱜᱮᱱ ᱵᱤᱥᱩ ᱱᱮ ᱯᱩᱨᱟ ᱰᱤᱯᱟᱨᱴᱢᱮᱱᱴ ᱥᱟᱶᱛᱮ ᱵᱤᱥᱩ ᱯᱩᱨᱟ ᱫᱷᱚᱱᱭᱚᱵᱟᱫ, ᱡᱚᱦᱟᱨ᱾ ᱡᱚᱦᱟᱨ᱾ ᱟᱨ ᱥᱚᱵᱮᱱ ᱥᱨᱳᱛᱟ ᱠᱚ, ᱟᱭᱩᱢ ᱛᱟᱱ ᱠᱚ ᱱᱮ ᱯᱨᱳᱜᱨᱟᱢ ᱥᱟᱶᱛᱮ ᱡᱚᱦᱟᱨ, ᱫᱷᱚᱱᱭᱚᱵᱟᱫ᱾